ꓮꓽ ꓙꓵ ꓢꓴ ꓧꓪ ꓧꓪ꓿ ꓠꓬꓲ ꓟꓲ ꓣꓳ ꓝꓮꓲ ꓕꓲ ꓧꓪ ꓪꓴ-ꓢ ꓐꓯ ꓘꓶ ꓢꓳ ꓣꓳ ꓓꓴ ꓢꓯꓼ ꓖꓶ ꓡꓯꓽ ꓘꓳ ꓓꓴ ꓬꓲ ꓙꓵꓹ ꓘꓳ ꓣꓴ ꓟꓶˍ ꓠꓬꓲ ꓮꓽ ꓘꓶꓸ ꓗꓹ ꓛꓲ ꓠꓲꓹ ꓘꓪ ꓫꓵ ꓓꓴ ꓙꓳˍ ꓡꓳ ꓥ꓿ ꓠꓬꓲ ꓟꓲ ꓣꓳ ꓙꓻ ꓡꓯꓽ ꓘꓳ ꓠꓲꓹ ꓫꓵˍ ꓟ ꓠꓬ ꓪꓴ-ꓢ ꓔꓯ ꓫꓸ ꓟꓳ ꓐꓳ ꓟꓳˍ ꓟ ꓙ ꓖꓳ ꓔꓯ ꓟꓳ ꓣꓳ ꓙꓻ ꓡꓯꓽ ꓘꓳ ꓠꓲꓹ ꓫꓵˍ꓿ ꓮꓸ ꓫꓵ ꓐꓴ ꓓꓴ ꓐꓯ ꓙꓰ 10 ꓦ ꓐꓰ 11 ꓦ ꓕꓱ ꓟ ꓠꓬ ꓮ ꓡꓲ ꓗꓪ ꓔꓬ ꓢꓴ ꓥ ꓟꓲ ꓟꓵ ꓕꓯ ꓗꓳꓹ ꓕꓯ ꓥ ꓡꓳ ꓘꓳꓽ ꓪꓽ ꓚꓲ ꓟꓽ ꓐꓯ ꓪꓴ-ꓢ ꓔꓯ ꓫꓸ ꓟꓳˍ ꓟ ꓑꓮꓲ ꓬꓰ ꓔꓬ ꓐꓷ꓿ ꓪꓴ-ꓢ ꓔꓯ ꓫꓸ ꓟꓳˍ ꓟ ꓠꓬ ꓟꓽ ꓬꓰ ꓟꓽ ꓓ꓿ ꓬꓲ ꓪꓽ ꓠꓲꓹ ꓟ ꓠꓯꓸꓼ ꓗꓪ ꓮ ꓡꓲ ꓥ ꓟꓲ ꓪꓴ-ꓢ ꓔꓯ ꓫꓸ ꓟꓳ꓾ ꓪꓴ-ꓢ ꓔꓯ ꓐꓳ ꓟꓳ ꓐꓯˍ ꓟ ꓐꓯ ꓪ ꓝꓲ ꓠꓹ ꓟ ꓠꓲꓹ ꓟ ꓠꓯꓸꓼ ꓗꓪ ꓬꓲ ꓪꓽ ꓠꓯꓸꓼ ꓗꓪ ꓕꓱ ꓡꓱ ꓙꓳˍ꓿ ꓖꓳ ꓟ ꓑꓶꓸ ꓓꓴ ꓧꓶꓽ ꓟꓵꓽ ꓗꓪ ꓔꓬ ꓢꓴ ꓐꓴ ꓥ ꓟꓲ ꓕꓱ ꓡꓱ ꓐꓰ ꓢꓯꓼ ꓕꓵꓼ ꓢꓲ ꓪꓴ-ꓢ ꓔꓯ ꓫꓸ ꓟꓳˍ ꓟ ꓑꓮꓲ ꓕꓱ ꓡꓱ ꓬꓰ ꓔꓬ꓿ ꓠꓬꓲ ꓟꓲ ꓕꓲ ꓖ ꓡꓰ ꓕꓲ ꓖ ꓔꓬ ꓢꓴ ꓥ ꓟꓲ ꓕꓱ ꓡꓱ ꓥꓳ꓿ ꓡꓳ ꓒꓱ ꓗꓪ ꓔꓬ ꓢꓴ ꓥ ꓟꓲ꓾ ꓪꓽ ꓚꓲ ꓗꓪ ꓔꓬ ꓢꓴ ꓥ ꓟꓲ ꓪꓴ-ꓢ ꓔꓯ ꓫꓸ ꓟꓳˍ ꓟ ꓑꓮꓲ ꓣꓳ ꓕꓱ ꓡꓱ ꓬꓰ ꓔꓬ ꓟ ꓥꓳ ꓥ꓿ ꓟꓴꓽ ꓖꓪ ꓕꓳ ꓶ ꓕꓲ ꓑꓶꓽ ꓡꓱꓸꓼ ꓗꓪ ꓡꓳꓸ ꓠꓬꓲ ꓕꓯ 98 ꓧꓪꓽ ꓪꓴ-ꓢ ꓔꓯ ꓫꓸ ꓟꓳˍ ꓟ ꓐꓯ ꓓ꓿ ꓐꓯ ꓠꓲꓹ ꓫꓵˍ ꓟ ꓠꓬ ꓮꓽ ꓠꓱ ꓘꓶꓽ ꓫꓵꓼ ꓡꓱ ꓗꓪ ꓟ ꓡ ꓞꓳ ꓐꓴ ꓥ ꓟꓲ ꓪꓴ-ꓢ ꓔꓯ ꓫꓸ ꓟꓳˍ ꓟ ꓠꓬ ꓬꓲ ꓪꓽ ꓕꓲ ꓤꓶꓻ ꓡꓰ ꓕꓲ ꓤꓶꓻ ꓕꓱ ꓡꓱ ꓗꓳꓸ ꓙꓰ ꓐꓷˍ꓿ ꓮꓸ ꓫꓵ ꓐꓴ ꓓꓴ ꓬꓲ ꓪꓽ ꓢꓯꓸ ꓔꓬ ꓐ ꓡ ꓠꓹ ꓟ ꓜꓽ ꓪ ꓠꓹ ꓟ ꓪꓴ-ꓢ ꓠꓬ ꓬꓲ ꓪꓽ ꓔꓯ ꓦꓵꓻ ꓙ ꓢꓴ ꓥꓳ ꓐꓯˍ ꓟ ꓬꓲ ꓪꓽ ꓙꓽ ꓜꓲꓼˍ ꓟ ꓑꓶꓸ ꓓꓴ ꓔꓴ ꓗꓪ 98 ꓧꓪꓽ ꓟꓴꓽ ꓖꓪ ꓕꓳ ꓕꓲ ꓑꓶꓸ ꓗꓪ ꓡꓰ ꓕꓱ ꓡꓱ ꓐꓳ ꓔ ꓟ ꓔꓯ ꓡꓳꓸ ꓟꓳˍ ꓥ꓿ ꓖꓳ ꓡꓱ ꓠꓬꓲ ꓪꓴ-ꓢ ꓔꓯ ꓫꓸ ꓟꓳ ꓐꓯ ꓕꓯ ꓬꓲ ꓪꓴꓸ ꓕꓲ ꓫꓵꓽ ꓠꓬ ꓔꓲ ꓖꓶˍ ꓟ ꓖꓶ ꓬꓰ ꓠ ꓔ ꓟ ꓥ꓿ ꓟꓷꓽ ꓠꓷꓹ ꓙꓳ ꓪꓯꓸ ꓪꓯꓸ ꓐꓯ ꓠꓬꓲ ꓡꓰ ꓖꓶ ꓟꓽ ꓥ ꓥ꓿ ꓔꓱ ꓗꓪ ꓕꓳ ꓕꓲ ꓚꓳꓹ ꓤ ꓐꓳ ꓦ ꓟ ꓖꓶ ꓟꓽ ꓥ ꓢꓲ ꓐꓷˍ꓿ ꓮ ꓡꓲ ꓥ ꓟꓲ ꓪꓴ-ꓢ ꓔꓯ ꓔꓲ ꓖꓶˍ ꓟ ꓥ꓾ ꓪꓴ-ꓢ ꓔꓯ ꓔꓲ ꓖꓶˍ ꓟ ꓟꓲ ꓣꓳ ꓚꓬ ꓝꓮꓲ ꓠꓬ ꓪꓴ-ꓢ ꓔꓯ ꓫꓸ ꓟꓳ ꓠꓲꓹ ꓗꓪ ꓐꓰ ꓪꓴ-ꓢ ꓔꓯ ꓫꓱꓸ ꓖꓶˍ ꓟ ꓥ꓾ ꓪꓴ-ꓢ ꓔꓯ ꓫꓱꓸ ꓖꓶˍ ꓟ꓾ ꓤ ꓠꓱ ꓐꓴ ꓫꓱꓸ ꓖꓶˍ ꓟ꓾ ꓞꓳ ꓟꓳꓽ ꓐꓴ ꓫꓱꓸ ꓖꓶˍ ꓟ꓾ ꓔꓯ ꓐꓱ ꓢꓲ ꓫꓱꓸ ꓖꓶˍ ꓟ ꓝꓮꓲ ꓕꓲ ꓫꓵꓽ ꓠꓬ ꓣꓳ ꓟꓷꓽ ꓠꓷꓹ ꓗꓪ ꓐꓰ ꓥ ꓟꓲ ꓪꓴ-ꓢ ꓔꓯ ꓫꓸ ꓟꓳˍ ꓟ ꓣꓳ ꓕꓱ ꓡꓱ ꓐꓯ ꓙꓲꓽ ꓙꓳˍ ꓥ꓿ ꓟꓷꓽ ꓠꓷꓹ ꓘꓶꓽˍ ꓕꓲ ꓖꓶ ꓟꓽ ꓡꓳꓹ ꓢꓲꓽ ꓐꓷ꓾ ꓫꓱꓸ ꓖꓶ ꓘꓶꓽˍ ꓕꓲ ꓖꓶ ꓟꓽ ꓡꓳꓹ ꓢꓲꓽ ꓐꓷ꓾ ꓔꓲ ꓖꓶˍ ꓟ ꓟꓲ ꓕꓱ ꓡꓱ ꓝꓸ ꓩꓴ ꓡ ꓢꓲꓽ ꓪꓴ-ꓢ ꓔꓯ ꓣꓱꓽ ꓙ ꓚꓱꓹ ꓠꓬ ꓕꓱ ꓡꓱ ꓥ ꓐꓷ ꓐꓰ ꓣꓳ ꓕꓱ ꓡꓱ ꓡꓳꓸ ꓟꓳ ꓓꓻ ꓫꓵꓽ ꓥ ꓡꓳ ꓥ꓿ ꓖꓳ ꓡꓱ ꓠꓬꓲ ꓣꓳ ꓪꓴ-ꓢ ꓤ ꓠꓱ ꓐꓴ ꓠꓬ ꓫꓸ ꓟꓳ ꓑꓮꓲ ꓙꓳ꓾ ꓢꓯꓸ ꯌꯦ ꓡ ꓑꓮꓲ ꓙꓳ꓾ ꓬꓰ-ꓢꓴ ꓦꓲ ꓑꓮꓲ ꓐꓯˍ ꓟ ꓠꓬ ꓮꓽ ꓟ ꓥ ꓟꓲ ꓮ ꓡꓲ ꓐꓯ ꓟꓽ ꓬꓰ ꓟꓽ ꓓ ꓟ ꓡꓰ ꓐꓰ ꓕꓱ ꓡꓱ ꓗꓹ ꓥ꓿ ꓬꓰ-ꓢꓴ ꓦꓲ ꓑꓮꓲ ꓐꓯˍ ꓟ ꓠꓬ ꓕꓲ ꓟꓲ ꓠꓯ ꓟ ꓥ꓾ ꓟꓽ ꓦ ꓡꓱ ꓢꓴ ꓡꓰ ꓬꓰ ꓔꓬ꓾ ꓦ ꓡꓱ ꓢꓴ ꓡꓰ ꓬꓰ ꓔꓬ꓿ ꓖꓳ ꓡꓱ ꓥ ꓟꓲ ꓣꓳ ꓪꓴ-ꓢ ꓤ ꓠꓱ ꓐꓴ ꓠꓬ ꓢꓯꓸ ꓬꓲꓼ ꓡ ꓑꓮꓲ ꓐꓰ ꓪꓴ-ꓢ ꓔꓯ ꓫꓸ ꓟꓳ ꓟ ꓑꓮꓲ ꓥ ꓠꓬ ꓬꓰ-ꓢꓴ ꓟꓲ ꓑꓮꓲ ꓥ ꓟꓲ ꓕꓱ ꓡꓱ ꓥꓳ꓿ ꓣꓳ ꓬꓲ ꓙꓲꓽ ꓙꓳˍ ꓟ ꓔꓯ ꓕꓱ ꓡꓱ ꓡꓳꓸ ꓟꓳ ꓓ ꓥ꓿ ꓡꓲ ꓟꓽ ꓞꓲ ꓕꓱ ꓗꓪ ꓓ-ꓪꓵ ꓥ ꓟꓲ ꓕꓱ ꓡꓱ ꓐꓯ ꓐꓷ꓿ ꓕꓲ ꓚ ꓟꓲ ꓕꓳ 16 ꓕꓱ 34 ꓝꓲꓸ ꓗꓪ ꓓ-ꓪꓵ ꓕꓱ ꓡꓱ ꓐꓯˍ꓿ ꓖꓳ ꓕꓲ ꓑꓶ ꓗꓪ ꓠꓬꓲ ꓓ-ꓪꓵ ꓪꓴ-ꓢ ꓔꓯ ꓫꓸ ꓟꓳˍ ꓟ ꓖꓪꓽ ꓥ ꓕꓱ ꓡꓱ ꓐꓯˍ꓿ ꓬꓲ ꓠꓲ ꓐꓯˍ ꓟ ꓮ ꓟꓬꓸ ꓟꓽ ꓞꓲ ꓠꓲꓹ ꓟ ꓗꓪ ꓗꓸ ꓬꓰˍ ꓟ ꓕꓲ ꓘꓶꓽ ꓙꓳˍ ꓕꓲ꓾ ꓕꓲ ꓚ ꓟꓲ ꓕꓳ 16 ꓕꓱ 34 ꓝꓲꓸ ꓗꓪ ꓐꓯˍ ꓕꓯ ꓬꓲ-ꓧꓳꓽ-ꓧꓪꓽ ꓠꓬ ꓙꓲˍ ꓠꓬꓲ ꓬꓲ ꓔꓯ ꓫꓸ ꓟꓳ ꓡꓯ ꓐꓯˍ꓿ ꓔꓲ ꓗꓪ ꓠꓬꓲ ꓘꓴꓻ ꓔꓬ ꓟ ꓢꓴ ꓥꓳꓽ ꓗꓪ ꓟꓲ ꓛꓬ ꓛꓳꓽ ꓬꓰˍ ꓟ ꓟꓽ ꓥ꓾ ꓘꓴꓻ ꓔꓬ ꓟ ꓪꓴ-ꓢ ꓔꓯ ꓫꓸ ꓟꓳ ꓡꓯ꓾ ꓪꓴ-ꓢ ꓙꓲˍ ꓟ ꓐꓴ ꓓꓴ ꓬꓲ ꓔꓯ ꓫꓸ ꓟꓳ ꓡꓯ ꓐꓯ ꓔꓬ ꓐꓷ꓿ ꓬꓲ ꓠꓲꓹ ꓙꓽ ꓟꓬ ꓗꓪ ꓟ ꓠꓬ ꓮ ꓕꓯˍ ꓟꓲ ꓟꓽ ꓡꓳꓹ ꓬꓰ ꓕꓱ ꓡꓱ ꓐꓯˍ꓿ ꓖꓳ ꓡꓱ ꓠꓬꓲ ꓪꓴ-ꓢ ꓔꓯ ꓟꓳꓻ ꓐꓯ ꓑꓲ ꓡ ꓕꓯ ꓪꓴ-ꓢ ꓠꓽ ꓚꓵ ꓚꓵ ꓙꓵꓻ ꓓꓰˍ ꓟ ꓥ ꓐꓷ꓿ ꓡꓳꓸ ꓒꓴ ꓡꓳꓸ ꓢꓶꓽ ꓕꓲ ꓢꓶꓽ ꓔꓯ ꓟꓳꓸ ꓔꓯ ꓕꓲ ꓛꓱꓽ ꓣꓳ ꓔꓱꓹ ꓠꓬꓲ ꓖꓶ ꓐꓬꓱꓼ ꓡꓱꓼ ꓡꓱ ꓗꓹ꓾ ꓕꓲ ꓛꓱꓽ ꓣꓳ ꓔꓱꓹ ꓠꓬꓲ ꓖꓶ ꓐꓬꓱꓼ ꓡꓱꓼ ꓡꓱ ꓗꓹ꓾ ꓔꓱꓹ ꓔꓲꓹ ꓔꓱꓹ ꓠꓬꓲ ꓖꓶ ꓐꓬꓱꓼ ꓡꓱꓼ ꓡꓱ ꓗꓹ ꓒꓵꓽˍ ꓡꓯ ꓖꓶ ꓡꓳꓸ ꓒꓴ ꓡꓳꓸ ꓢꓶꓽ꓿ ꓪꓴ-ꓢ ꓫꓱꓽ ꓥ ꓟꓲ ꓕꓱ ꓡꓱ ꓥ ꓐꓷ꓿ ꓢꓲꓽ ꓫꓬ ꓕꓳ ꓠꓯꓸꓼ ꓗꓪ ꓪꓴ-ꓢ ꓟꓽ ꓙꓲˍ ꓐꓳ ꓓꓳ ꓬꓲꓼ ꓕꓲ ꓘꓶꓽ ꓖꓶ ꓟꓽ ꓟꓳꓻ ꓟꓽ ꓥ꓿ ꓠꓴ ꓪꓽ ꓙꓳ ꓧꓪ ꓟꓳ ꓪꓯ ꓐꓳ ꓐꓳ ꓢꓴ ꓟꓽ ꓙꓳ ꓡꓯ ꓟ ꓥ꓿ ꓪꓴ-ꓢ ꓟꓽ ꓙꓲˍ ꓠꓽ ꓣꓳ ꓪꓴ-ꓢ ꓤ ꓠꓱˍ ꓐꓯ ꓐꓯ ꓟꓽ ꓑꓶꓸ ꓟꓽ ꓐꓯ ꓖꓶ ꓐꓯ ꓢꓴ ꓟꓽ ꓙꓳ꓿ ꓖꓳ ꓡꓱ ꓠꓬꓲ ꓮ ꓡꓲ ꓕꓲ ꓜꓶꓻ ꓗꓪ ꓔꓬ ꓢꓴ ꓥ ꓟꓲ ꓪꓴ-ꓢ ꓠꓽ ꓙꓲˍ ꓡꓳ꓿ ꓬꓲ ꓔꓯ ꓫꓸ ꓟꓳ ꓡꓯ ꓐꓯˍ ꓟ ꓟꓽ ꓠꓽ ꓠꓽ ꓟꓽ ꓠꓽ ꓕꓱ ꓡꓱ ꓐꓯ ꓔꓬ ꓮꓸ ꓫꓵ ꓑꓶꓸ ꓓꓴˍ꓿ ꓣꓳ ꓠꓲꓹ ꓟ ꓗꓪ ꓐꓰ ꓪꓴ-ꓢ ꓡꓱ ꓔꓯ ꓦꓵꓻ ꓙ ꓔꓬ ꓟ ꓔꓯ ꓙꓽ ꓜꓲꓼ ꓢꓲ ꓢꓷꓸ ꓡꓰ ꓢꓲ ꓟꓬ ꓢꓶꓽ ꓗꓪ ꓐꓰ ꓟꓳꓻ ꓣꓳ ꓚꓲ ꓛꓬ ꓖꓳ ꓓꓱ ꓥ ꓟꓲ ꓘꓳ ꓣꓴ ꓟꓶˍ ꓟ ꓑꓶꓸ ꓓꓴ ꓪꓴ-ꓢ ꓔꓯ ꓫꓸ ꓟꓳ ꓐꓯˍ ꓟ ꓠꓽ ꓮ ꓕꓯ ꓟꓲ ꓐꓯ ꓙꓲꓽ ꓙꓳˍ꓿ ꓖꓳ ꓡꓱ ꓠꓬꓲ ꓓ-ꓪꓵ ꓥ ꓟꓲ ꓮ ꓡꓲ ꓐꓯˍ ꓬꓲ-ꓧꓳꓽ-ꓧꓪꓽ ꓠꓬ ꓙꓲˍ ꓟ ꓑꓶꓸ ꓓꓴ ꓬꓲ ꓔꓯ ꓫꓸ ꓟꓳ ꓡꓯ꓿ ꓬꓲ ꓠꓲꓹ ꓙꓽ ꓟꓬ ꓗꓪ ꓟ ꓠꓬ ꓮ ꓕꓯ ꓟꓲ ꓟꓽ ꓡꓳꓹ ꓬꓰ ꓐꓯˍ꓿ ꓬꓳ-ꓠ ꓕꓲ ꓠꓽ ꓛꓲ ꓙꓲ ꓘꓴ ꓪ ꓠꓬꓲ ꓠꓽ ꓕꓲ ꓠꓽ ꓟ ꓠꓽ ꓮ ꓧꓪꓹ ꓙꓲ ꓟꓽ ꓘꓴ ꓡꓰ ꓟꓽ ꓢꓷ ꓟꓽ ꓥ꓿ ꓦ ꓐ ꓕꓲ ꓟ ꓟ ꓮꓸ ꓓꓲꓽ ꓙꓲ ꓪꓴꓸ ꓡꓰ ꓖꓶ ꓝꓮꓲ ꓕꓲ ꓠꓬꓲ ꓟ ꓠꓯ ꓙꓲ ꓟꓽ ꓘꓴ ꓫꓵꓽ ꓖꓶ ꓒꓬꓱꓼ ꓡ ꓗꓴ꓿ ꓖꓳ ꓡꓱ ꓟꓲ ꓪꓴ-ꓢ ꓬꓲ ꓙꓲ ꓓꓰˍ ꓟ꓾ ꓪꓴ-ꓢ ꓬꓲ ꓠꓲꓹ ꓟ ꓙꓲˍ ꓟ꓾ ꓪꓴ-ꓢ ꓬꓲ ꓧꓹ ꓟ ꓠꓬ ꓕꓲ ꓞꓲꓼ ꓕꓲ ꓑ ꓟꓽ ꓡꓳꓹ ꓬꓰ ꓐꓯ ꓕꓯ ꓬꓲ ꓠꓽ ꓔꓶꓸ ꓟꓽ ꓙꓳ꓾ ꓮ ꓡꓲ ꓐꓯ ꓐꓱ ꓚꓱꓺ ꓟꓽ ꓙꓳ ꓫꓵꓽ ꓪꓴ-ꓢ ꓬꓲ ꓙꓲˍ ꓟ ꓠꓲꓹ ꓟ ꓠꓬꓲ ꓕꓱ ꓡꓱ ꓙꓳˍ꓿ ꓖꓳ ꓡꓱ ꓠꓬꓲ ꓙꓲˍ ꓟ ꓪꓴ-ꓢ ꓡꓰ ꓣꓳ ꓔꓯ ꓙꓲˍ ꓟ ꓶꓼ ꓤ ꓫꓱꓸ ꓤ꓾ ꓙꓲˍ ꓟ ꓡꓳꓸ ꓙˍ ꓟ ꓢꓯꓼ ꓧꓳꓽ ꓖꓶ ꓡ ꓟ ꓑꓶꓸ ꓮꓽ ꓘꓶꓸ ꓫꓸ ꓟꓳ꓿ ꓖꓳ ꓡꓱ ꓠꓬꓲ ꓣꓳ ꓟꓴꓽ ꓖꓪ ꓕꓲ ꓚꓱꓹ ꓖꓳ ꓥ꓾ ꓣꓳ ꓓꓻ ꓣꓳ ꓠꓽ ꓕꓲ ꓧꓶꓻ ꓤ ꓟꓲ ꓢꓯꓸ ꓔꓬ ꓟꓽ ꓐ ꓡ ꓕꓲ ꓐꓯˍ ꓟ ꓚꓵ ꓚꓵ ꓥ ꓪ ꓥ꓿ ꓖꓳ ꓡꓱ ꓠꓬꓲ ꓣꓳ ꓪꓴ-ꓢ ꓔꓯ ꓫꓸ ꓟꓳ ꓙꓲꓽ ꓙꓳˍ ꓟ ꓬꓲ ꓪꓴꓸ ꓕꓲ ꓘꓶꓽ ꓗꓪ ꓠꓬ ꓪꓴ-ꓢ ꓠꓬ ꓙꓳˍ ꓟ ꓥ ꓕ ꓑꓳꓸ ꓣꓳ ꓔꓯ ꓚꓰꓼ ꓖꓶ ꓡ ꓟ ꓑꓶꓸ ꓓꓴ ꓬꓲ ꓔꓯ ꓫꓸ ꓟꓳ ꓠ ꓗꓹ꓿ ꓕꓱ ꓟ ꓔꓯ ꓵ ꓠꓹ ꓟ ꓐꓱ ꓶ ꓠꓬ ꓬꓲ ꓚꓰꓸ ꓪꓴꓸ ꓕꓳ ꓶ 1 ꓕꓱ 11 ꓝꓲꓸ ꓗꓪ ꓐꓰ 13 ꓝꓲꓸ ꓗꓪ ꓕꓱ ꓡꓱ ꓐꓯˍ꓿ ꓖꓳ ꓗꓸ ꓠꓯꓸ ꓪꓴ-ꓢ ꓡꓰ ꓟꓲ ꓠꓯ ꓗꓪ ꓟꓳꓽ ꓤ ꓫꓵꓹ ꓤˍ ꓐꓰ ꓬꓲ ꓫꓵꓸ ꓙꓳˍ ꓟ ꓪꓳꓽ ꓫꓵꓽ ꓪꓳꓽ ꓙꓲˍ ꓐꓰ ꓬꓲ ꓢꓶꓽ ꓓꓱꓼˍ ꓟ ꓢꓲꓹ ꓜꓲ ꓡꓳ ꓜꓲ ꓬꓲ ꓫꓵꓽ ꓬꓲ ꓙꓰꓽ ꓣꓳ ꓡ ꓝꓲ ꓐꓰ ꓕꓴ ꓪꓽ ꓖꓶ ꓗꓷ ꓠꓬ ꓬꓲ ꓖꓳ ꓡꓱ ꓒꓬꓱꓼ ꓡꓺꓳ꓿ ꓟꓲ ꓠꓯ ꓗꓪ ꓠꓬ ꓟꓳꓽ ꓤ ꓫꓵꓸ ꓤˍ ꓐꓰ ꓪꓳꓽ ꓫꓵꓽ ꓪꓳꓽ ꓙꓲˍ ꓐꓰ ꓬꓲ ꓢꓶꓽ ꓓꓱꓼˍ ꓟ ꓢꓲꓹ ꓜꓲ ꓡꓳ ꓜꓲ ꓬꓲ ꓫꓵꓽ ꓬꓲ ꓙꓰꓽ ꓣꓳ ꓡ ꓝꓲˍ ꓡꓳ꓿ ꓕꓱ ꓟꓬ ꓫꓵꓽ ꓠꓬ ꓙꓲˍ ꓟ ꓥꓳ ꓐꓰ ꓪꓴ-ꓢ ꓡꓳꓹ ꓓꓳ ꓡ ꓡꓳ꓿ ꓖꓳ ꓡꓱ ꓠꓬ ꓞꓻ ꓘꓪ ꓖꓴ ꓡꓰ ꓢꓲ ꓟꓲꓽ ꓕꓯ ꓙꓲ ꓡ ꓠꓬ ꓢ ꓠꓬꓲ ꓕꓲ ꓠꓬꓲ ꓥ ꓡꓳ꓿ ꓔꓯ ꓗꓪ ꓟꓳꓽ ꓤ ꓫꓵꓸ ꓤ ꓐꓯ ꓕꓯ ꓮ ꓡ ꓤ ꓟꓽ ꓙꓵꓻ ꓫꓵꓽ ꓔꓯ ꓐꓯ ꓪ ꓡꓰ ꓔ ꓥ꓿ ꓪꓴꓸ ꓡꓰ ꓟꓲ ꓮ ꓡꓲ ꓐꓯ ꓕꓲ ꓗꓪ ꓐꓯ ꓠꓬ ꓝꓮꓲ ꓕꓲ ꓘꓶꓽ ꓐꓰ ꓠꓬ ꓟꓳꓽ ꓤ ꓫꓵꓸ ꓤ ꓐꓰ ꓪꓳꓽ ꓫꓵꓽ ꓪꓳꓽ ꓙꓲꓽ ꓐꓯ ꓕꓯ ꓠꓯ ꓤ ꓙꓲˍ ꓟ ꓔꓯ ꓖꓪ ꓐꓯ ꓔ ꓥ꓿ ꓠꓲꓸ ꓟꓲ ꓟꓳꓽ ꓥ ꓕ ꓑꓳꓸ ꓠꓽ ꓤ ꓟꓽ ꓙꓲˍ ꓟ ꓕꓲ ꓐꓱ ꓔꓯ ꓙꓳˍ꓿ ꓖꓳ ꓡꓱˍ ꓟꓲ ꓧꓶꓸ ꓕꓯ ꓕꓽ ꓮꓽ ꓘꓽ ꓒ ꓕꓲ ꓣꓳ ꓕꓱ ꓡꓱ ꓐꓯ ꓡ ꓠꓬ ꓟꓸ ꓒꓳꓹ ꓟꓲ ꓠꓯ ꓗꓪ ꓙꓳ ꓫꓵꓽ ꓤ ꓙꓲ ꓫꓬꓼ ꓡꓳ꓿ ꓕꓲ ꓠꓬꓲ ꓔ ꓕꓲ ꓕꓲ ꓫꓵꓸ ꓤ ꓗꓷ ꓗꓷ ꓗꓸ ꓠꓯ ꓢ ꓒꓳꓹ ꓕꓲ ꓤ ꓕꓲ ꓙꓬ ꓕꓲ ꓣꓳ ꓤ ꓗꓷ ꓗꓷ ꓮ ꓡꓲ ꓟꓽ ꓗꓷ ꓡ ꓡꓯ ꓤ ꓙꓲ ꓫꓬꓼ ꓡꓰ ꓥꓳ ꓡꓯ ꓕꓲ ꓐꓯ ꓬꓰ ꓗꓷ ꓕꓲ ꓢꓳ ꓟꓶ ꓓ ꓪꓴꓽ ꓥ ꓕꓲ ꓡꓰ ꓐꓯ꓿ ꓖꓳ ꓡꓱ ꓕꓲ ꓗꓪ ꓐꓯ ꓕꓯ ꓠꓬ ꓮ ꓡꓲ ꓐꓯ ꓟꓴꓽ ꓤ ꓫꓵꓸ ꓤ ꓪꓳꓽ ꓫꓵꓽ ꓪꓳꓽ ꓙꓲꓽ ꓐꓯ ꓑꓲ ꓡ ꓕꓯ ꓥꓪ ꓮꓸ ꓫꓵ ꓕꓲ ꓟ ꓓꓵꓽ ꓙꓽ ꓞꓹ ꓦꓲ ꓪꓳꓽ ꓒꓬꓽ ꓔꓯ ꓖꓶ ꓓꓵꓽ ꓙꓽ ꓛꓳ ꓥ꓿ ꓦꓲ ꓪꓳꓽ ꓒꓬꓽ ꓠꓯ ꓟꓽ ꓜꓽ ꓗꓴꓸ ꓢꓴ ꓟꓽ ꓙꓳ꓿ ꓚꓬꓸ ꓡꓰ ꓤ ꓡꓰ ꓤ ꓙꓰ꓾ ꓡ ꓜꓲꓼ ꓔꓳꓹ ꓡꓰ ꓤ ꓙꓰ꓾ ꓬꓲ ꓜꓲꓼ ꓠꓲꓹ ꓡꓰ ꓤ ꓙꓰ꓾ ꓮ ꓠꓯ ꓦꓲ ꓪꓳꓽ ꓒꓬꓽ ꓕꓱ ꓟ ꓮꓸ ꓓꓲꓽ ꓤ ꓙꓰ ꓕꓲ ꓫꓵꓽ ꓥ꓿ ꓦꓲ ꓪꓳꓽ ꓒꓬꓽ ꓕꓱ ꓟ ꓮꓽ ꓘꓶꓸ ꓤ ꓙꓰ ꓕꓲ ꓫꓵꓽ ꓡꓰ ꓥ ꓐꓷˍ꓿ ꓝꓮꓲ ꓠꓬ ꓢꓷꓹ ꓢꓶꓽ ꓡꓳ ꓢꓶꓽ ꓥ ꓠꓬ ꓣꓳ ꓐꓯ ꓕꓯ ꓢꓷꓹ ꓢꓶꓽ ꓡꓳ ꓢꓶꓽ ꓐꓯ ꓕꓯ ꓐꓯ ꓖꓴ ꓟꓽ ꓓꓳ ꓥ꓿ ꓕꓱ ꓗꓪ ꓐꓯ ꓕꓯ ꓥ ꓟ ꓢꓶꓽ ꓥ ꓠꓬ ꓜꓲꓽ ꓟ ꓚꓱ ꓥ ꓠꓬ ꓟꓶꓽ ꓞꓹ ꓒꓳꓹ ꓢꓶꓽ ꓮ ꓠꓯ ꓢꓷꓹ ꓢꓶꓽ ꓧꓪꓽ ꓗꓳ ꓐꓯ ꓖꓴ ꓟꓽ ꓓ ꓥ꓿ ꓢꓷꓸ ꓠꓲꓹ ꓙꓳ ꓒ ꓠꓯ ꓞꓲꓼ ꓢꓲ ꓒꓽ ꓪꓴꓽ ꓡꓳ ꓐꓯ ꓠꓬꓲ ꓫꓵꓻ ꓫꓵꓻ ꓥ ꓕ ꓑꓳꓸ ꓠꓬꓲ ꓢꓷꓹ ꓢꓷꓼ ꓡꓳ ꓢꓲ ꓠꓬꓲ ꓪꓲ-ꓔ-ꓟꓲ ꓥ ꓕꓱ ꓡꓱ ꓐꓯˍ꓿ ꓖꓳ ꓡꓱ ꓠꓬꓲ ꓣꓳ ꓠꓬ ꓫꓵꓻ ꓫꓵꓻ ꓟꓽ ꓗꓷ ꓤ ꓓ ꓥ꓿ ꓪꓲ-ꓔ-ꓟꓲ ꓣꓳ ꓖꓳ ꓓꓱ ꓗꓪ ꓙꓲ ꓖꓴ ꓙꓳˍ ꓟ ꓢꓯꓼ ꓪ꓿ ꓖꓳ ꓡꓱ ꓠꓬꓲ ꓪꓴ-ꓢ ꓠꓬꓲ ꓢꓷꓹ ꓢꓷꓼ ꓡꓳ ꓢꓷꓼ ꓥꓳ ꓐꓯ ꓕꓯ ꓣꓳ ꓐꓱ ꓶ ꓪꓲ-ꓔ-ꓟꓲ ꓙꓳˍ ꓟ ꓥ꓿ ꓫꓵꓻ ꓫꓵꓻ ꓡꓳ ꓫꓵꓻ ꓫꓵꓻ ꓫꓵ ꓞꓼ ꓒꓳꓽ ꓢꓶꓽ ꓡꓰ ꓔꓳ ꓫꓵ ꓬꓲ ꓫꓵꓹ ꓙꓲꓽ ꓫꓵꓻ ꓫꓵꓻ ꓥ ꓟ ꓢꓶꓽ ꓡꓰ ꓔꓳ ꓫꓵ ꓥ ꓟ ꓕꓴꓽ ꓡꓰ ꓔꓳ ꓫꓵ ꓮꓽ ꓘꓶꓸ ꓜꓽ ꓙꓰ ꓙꓳˍ꓿ ꓪꓴ-ꓢ ꓠꓬꓲ ꓣꓳ ꓔꓯ ꓖꓶ ꓡ ꓥ ꓐꓳ ꓓꓴ ꓜꓽ ꓠꓽ ꓔ ꓥ꓿ ꓝꓮꓲ ꓠꓬ ꓬꓲ ꓒꓬꓽ ꓜꓽ ꓙꓵꓻ ꓫꓵꓽ꓾ ꓬꓲ ꓗꓴꓸ ꓕꓱ ꓜꓲ ꓜꓽ ꓠ ꓔꓳꓸ ꓫꓵꓽ꓾ ꓬꓲ ꓠꓲꓹ ꓟ ꓜꓽ ꓙꓵꓻ ꓫꓵꓽ꓾ ꓬꓲ ꓢꓲꓸ ꓜꓽ ꓙꓵꓻ ꓫꓵꓽ ꓐꓰ ꓖꓳ ꓟꓽ ꓓ ꓙꓳˍ ꓥ꓿ ꓝꓮꓲ ꓠꓬꓲ ꓘꓳꓽˍ ꓟ ꓛꓲˍ ꓟ ꓢꓴꓽˍ ꓟ ꓚꓱꓺˍ ꓟ ꓞꓳ ꓤ ꓖꓳ ꓓꓱ ꓠꓯꓸꓼ ꓗꓪ ꓕꓱ ꓡꓱ ꓫꓵꓽ ꓣꓱꓽ ꓬꓯꓼ ꓫꓵꓽ ꓥꓳ ꓡꓯ ꓟꓽ ꓥ꓿ ꓘꓳꓽˍ ꓟ ꓖꓶ ꓣꓱꓽ ꓬꓯꓼ꓾ ꓘꓳꓽˍ ꓟ ꓖꓶ ꓤ ꓠ ꓔ ꓟꓽ ꓥ꓿ ꓪꓴꓸ ꓡꓰ ꓟꓲ ꓠꓬꓲꓸ ꓟꓲ ꓦꓬꓼ ꓠꓬꓲ ꓗꓪ ꓤ ꓠꓱ ꓐꓴ ꓠꓬ ꓕꓱ ꓡꓱ ꓠꓱ ꓠꓬꓲ ꓤ ꓔꓯ ꓘꓳꓽˍ ꓐꓯˍ ꓟ ꓤ ꓠꓱ ꓕꓲ ꓜꓴꓻ ꓟ ꓘꓳꓽˍ ꓟ ꓤ ꓟꓽ ꓟꓽ ꓫꓳ ꓥ꓿ ꓖꓳ ꓓꓱꓽ ꓟ ꓟꓽ ꓙꓲ ꓡ꓿ ꓘꓳꓽˍ ꓟ ꓡꓰ ꓣꓱꓽ ꓬꓯꓼ ꓖꓳ ꓓꓱ ꓠꓯꓸꓼ ꓗꓪ꓾ ꓛꓲˍ ꓟ ꓡꓰ ꓣꓱꓽ ꓬꓯꓼ꓾ ꓚꓱꓺˍ ꓟ ꓡꓰ ꓣꓱꓽ ꓬꓯꓼ꓾ ꓞꓲꓼˍ ꓟ ꓡꓰ ꓣꓱꓽ ꓬꓯꓼ꓾ ꓖꓳ ꓓꓱ ꓠꓯꓸꓼ ꓗꓪ ꓙꓲꓽ ꓡꓱ ꓣꓱꓽ ꓬꓯꓼ ꓟ ꓓꓳ ꓪꓴ-ꓢ ꓠꓬꓲ ꓣꓱꓽ ꓔꓯ ꓚꓰꓼ ꓖꓶ ꓔ ꓫꓵꓽ ꓥ ꓐꓷˍ꓿ ꓖꓳ ꓡꓱ ꓠꓬꓲ ꓢꓶꓹ ꓢꓶ ꓡꓳ ꓢꓶ ꓐꓯ ꓖꓴ ꓟꓽ ꓓ ꓕꓱ ꓡꓱ ꓚꓰꓼ ꓖꓶ ꓔ ꓥ ꓥ꓿ ꓠꓴ ꓢꓪꓸ ꓠꓬꓲ ꓠꓯ ꓥ ꓟ ꓜꓲ ꓟ ꓡꓰ ꓙꓲ ꓖꓴ ꓮꓽ ꓘꓶꓸ ꓮꓽ ꓚꓬꓹ ꓟꓽ ꓪ ꓔ ꓖꓶ ꓟꓵꓽ ꓗꓪ ꓙꓰ ꓢꓴ ꓠꓽ ꓮꓽ ꓘꓶꓸ ꓚꓬꓹ ꓪˍ ꓟ ꓥ ꓟ ꓜꓲ ꓟꓽ ꓙꓳ ꓠꓬ ꓦꓲ ꓑꓱꓹ ꓘꓳꓸ ꓟꓽ ꓠ ꓢꓶ ꓥ꓿ ꓪꓴ-ꓢ ꓠꓲ ꓕꓲ ꓫꓵꓽ ꓡꓰ ꓕꓲ ꓫꓵꓽ ꓣꓳ ꓐꓱ ꓬꓲ ꓙꓲ ꓖꓴ ꓙꓳ ꓠꓹ ꓟ ꓬꓲ ꓝꓲꓸ ꓗꓪ ꓙꓲ ꓖꓴ ꓙꓳ ꓠꓹ ꓟ ꓐꓱ ꓪꓴ-ꓢ ꓡꓰ ꓣꓱꓽ ꓔꓯ ꓚꓰꓼ ꓖꓶ ꓔ ꓟ ꓙꓳˍ ꓥ꓿ ꓝꓮꓲ ꓠꓬ ꓢꓲꓹ ꓛꓲ ꓡꓳ ꓛꓲ ꓮ ꓠꓯ ꓢꓲꓹ ꓛꓲ ꓡꓳ ꓛꓲ ꓐꓯ ꓑꓲ ꓡ ꓕꓯ ꓗꓷ ꓟꓽ ꓟꓵꓽ ꓗꓪ ꓞꓳ ꓟꓳ ꓒ ꓬꓳ-ꓫꓴ ꓐꓱ ꓕꓲ ꓣꓳ ꓙꓳˍ ꓥ꓿ ꓖꓳ ꓢꓯꓼ ꓬꓰ ꓡꓰ ꓐꓯ ꓮ ꓠꓯ ꓟꓸ ꓒꓽꓳ ꓣꓳ ꓢꓷꓸ ꓟꓽ ꓢꓷꓸ ꓧꓪ ꓠꓲ ꓥꓳ꓿ ꓟꓲ ꓠꓯ ꓗꓪ ꓢꓲꓹ ꓛꓲ ꓡꓳ ꓞꓲ ꓠꓽ ꓞꓳ ꓤ ꓐꓱ ꓶ ꓠꓯ ꓞꓲꓼ ꓓꓽ ꓟ ꓙꓲ ꓖꓴ ꓙꓳ ꓫꓵꓽ ꓪꓽ ꓜꓴꓽ ꓠꓯ ꓞꓲꓼ ꓥ ꓐꓯ ꓡꓯ꓿ ꓥꓪ ꓡꓰ ꓡꓰ ꓡꓲ ꓦ ꓫꓵꓽ ꓛꓲ ꓢꓷꓸ ꓓ ꓥ ꓕꓯ ꓐꓯ ꓟꓳꓸ ꓡ ꓟꓽ ꓬꓰ ꓠꓯ ꓞꓲꓼ ꓟ ꓪꓴꓸ ꓟ ꓕꓯꓽ ꓢꓲ ꓗꓪ ꓠꓬꓲꓸ ꓟꓲ ꓬꓲ ꓒꓵꓽ ꓮꓽ ꓘꓶꓸ ꓒꓵꓽ ꓟ ꓕꓲ ꓑꓯꓽ ꓛꓵꓽ ꓐꓱ ꓫꓵꓽ ꓟ ꓥ꓿ ꓫꓵꓸ ꓘꓴꓽ ꓡꓳ ꓠꓴ ꓟ ꓑꓯꓽ ꓛꓵꓽ ꓠꓬꓲ ꓠꓬꓲ ꓪꓽ ꓚꓳꓹ ꓓꓴ ꓧꓶꓽ ꓟꓵꓹ ꓓꓴ ꓗꓪꓹ ꓜꓳ ꓟꓵꓽ ꓗꓪ ꓓꓳ ꓫꓵꓽ ꓕꓱ ꓡꓱ ꓐꓯ ꓖꓶ ꓡ ꓥꓳ ꓠꓽ ꓛꓳꓽ ꓒꓯꓹ ꓟꓸ ꓒ ꓬꓳ-ꓫꓴ ꓠꓲ ꓮ ꓠꓯ ꓗꓪꓹ ꓜꓳ ꓟꓵꓽ ꓗꓪ ꓠꓯ ꓑꓯꓽ ꓛꓵꓽ ꓟ ꓠꓽ ꓮꓽ ꓘꓶꓸ ꓙꓳ꓿ ꓪꓴꓽ ꓞꓲ ꓧꓪ ꓟꓽ ꓠ ꓣꓳ ꓕꓱ ꓡꓱ ꓧꓪ ꓢꓯꓸ ꓡ ꓕꓯ ꓟꓵꓽ ꓘꓶꓽ ꓟ ꓗꓪ ꓕꓱ ꓡꓱ ꓗꓪꓹ ꓜꓳ ꓒꓽ ꓟ ꓗꓽ ꓠꓬꓲ ꓢꓲ ꓠꓲ ꓦꓴ ꓖꓴ ꓡ ꓙꓳ꓿ ꓟꓽ ꓐꓯ ꓒꓴ ꓟ ꓔꓯꓺ ꓡ ꓙꓳ꓿ ꓬꓲ ꓒꓵꓽ ꓠꓽ ꓠꓬꓲ ꓟꓽ ꓞꓲ ꓒꓵꓽ ꓬꓲ ꓙꓳ ꓕꓲ ꓟ ꓡꓱꓸ ꓓꓳ ꓡꓰ ꓠꓬ ꓑꓯꓽ ꓛꓵꓽ ꓕꓱ ꓟ ꓠꓽ ꓗꓴꓸ ꓦ ꓣꓱꓽ ꓒꓵꓽ ꓙꓳ ꓕꓲ ꓕꓱ ꓡꓱ ꓫꓵꓽ ꓠꓴ ꓢꓪꓸ ꓠꓬꓲ ꓟ ꓝꓮꓲ ꓠꓬ ꓠꓴ ꓢꓪꓸ ꓠꓬꓲ ꓫꓵꓸ ꓐꓶꓽ ꓓꓰ ꓐꓯ ꓫꓵꓽ꓾ ꓳ ꓟꓲ ꓟꓽ ꓘꓳ ꓫꓵꓸ ꓐꓶꓽ ꓓꓰ ꓫꓵꓽ ꓕꓱ꓿ ꓪꓴ-ꓢ ꓠꓲ ꓧꓪ ꓢꓲ ꓠꓲ ꓶꓻ ꓡꓯꓼ ꓬꓰ ꓠꓽ ꓟ ꓡꓰ ꓚꓱꓹ ꓕꓲ ꓣꓳ ꓟꓽ ꓢꓲ ꓣꓳ ꓠꓬꓲ ꓠꓽ ꓡꓴ ꓡꓴ ꓓꓳ ꓠꓬꓹ ꓖꓶ ꓠꓲ ꓞꓳ ꓤ ꓠꓲ ꓢꓪꓸ ꓢꓪꓸ ꓕꓯ ꓠꓯ ꓬꓲ ꓙꓲ ꓖꓴ ꓙꓳ ꓫꓵꓽ ꓥ ꓐꓯ ꓕꓲ꓿ ꓝꓮꓲ ꓠꓬ ꓟꓳꓽ ꓫꓸ ꓐꓱ ꓫꓵꓽ ꓛꓲꓽ ꓗꓲꓸ ꓐꓱ ꓫꓵꓽ ꓕꓲ ꓟ ꓣꓳ ꓟꓵ ꓟꓽ ꓙꓳ ꓥ ꓗꓪ ꓜꓲ ꓟꓵ ꓗꓷ ꓙꓳ꓿ ꓝꓮꓲ ꓠꓬ ꓛꓳꓽ ꓡꓳꓽ ꓐꓱ ꓫꓵꓽ ꓮꓸ ꓠꓽ ꓓꓳꓼ ꓐꓯ ꓢꓴ ꓙꓳˍ ꓥ꓾ ꓐꓶꓽ ꓟ ꓐꓶꓽ ꓟ ꓐꓶꓽ ꓛꓲ ꓐꓯ ꓢꓴ ꓙꓳˍ ꓥ꓾ ꓛꓳꓽ ꓡꓳꓽ ꓕꓱ ꓟ꓿ ꓝꓮꓲ ꓠꓬ ꓑꓶꓹ ꓟꓶ꓾ ꓝꓮꓲ ꓠꓬ ꓮ ꓡꓲ ꓐꓯ ꓓꓻ ꓢꓳꓽ ꓟꓶ ꓛꓵꓽ ꓬꓲ ꓫꓵꓽ ꓬꓲ ꓙꓵꓽ ꓟꓲ ꓠꓯ ꓗꓪ ꓓꓳꓸ ꓫꓵꓽ ꓢꓲꓹ ꓜꓲ ꓕꓲ ꓕꓱ ꓓꓳꓸ ꓫꓵꓽ ꓮꓽ ꓠꓯꓼ ꓞꓳ ꓤ ꓐꓱ ꓶ ꓙꓲ ꓖꓴ ꓐꓯ ꓖꓴ ꓟꓽ ꓓ ꓟ ꓪꓴ-ꓢ ꓡꓰ ꓕꓱ ꓡꓱ ꓚꓰꓼ ꓓ ꓫꓵꓽ ꓥ ꓐꓷˍ꓿ ꓖꓳ ꓡꓱ ꓠꓬꓲ ꓞꓳ ꓤ ꓐꓱ ꓶ ꓙꓲ ꓖꓴ ꓙꓳˍ ꓟ ꓝꓮꓲ ꓕꓲ ꓟ ꓕꓲ ꓤ ꓠꓱ ꓙꓳ ꓢꓶꓽ ꓡꓰ ꓙꓳˍ ꓐꓷ ꓕꓱ ꓣꓳˍ ꓟꓽ ꓢꓲ ꓤ ꓠꓱ ꓙꓳ ꓢꓶꓽ ꓔꓱ ꓗꓪ ꓬꓲ ꓚꓰ ꓪꓴꓸ ꓕꓳ 30 ꓕꓱ 15 ꓐꓰ 16 ꓝꓲ ꓗꓪ ꓤ ꓠꓱ ꓙꓳ ꓢꓶꓽ ꓙꓳˍ ꓣꓳ ꓕꓱ ꓡꓲ-ꓬ ꓠꓬ ꓤ ꓠꓱ ꓟꓽ ꓙꓳ ꓟꓽ ꓥ꓿ ꓬꓲ ꓕꓲ ꓟ ꓔꓱꓸ ꓤ ꓠꓱ ꓟꓽ ꓙꓳ ꓔꓯ ꓬꓲ ꓤ ꓟ ꓬꓰ-ꓢ-ꓘꓷ ꓔꓯ ꓟꓽ ꓥ ꓳ ꓖꓶ ꓫꓵ ꓬꓲ ꓤ ꓟ ꓔꓯ ꓤ ꓠꓱ ꓙꓳ ꓢꓶꓽ ꓔꓯꓹ ꓡ ꓕꓯ ꓠꓯ ꓳ' ꓟ ꓤ ꓗꓷ ꓠꓽ ꓠꓲ ꓤ ꓠꓱ ꓶꓻ ꓢꓲ ꓠꓲ ꓬꓰ-ꓢ-ꓘꓷ ꓐꓱ ꓕꓲ ꓟ ꓦꓵ ꓟꓶ ꓡꓳ ꓐꓯˍ ꓕꓲ ꓮ ꓠꓯ ꓢꓲꓽ ꓫꓬ ꓕꓳ ꓗꓪ ꓤ ꓠꓱ ꓙꓳ ꓢꓶꓽ ꓐꓯ ꓠꓴ ꓟ ꓠꓬꓲꓸ ꓟꓲ ꓦꓬꓼ ꓠꓬꓲ ꓗꓪ ꓙꓳˍ ꓐꓯ ꓮꓽ ꓗꓶꓸ ꓜꓳꓽ ꓖꓶ ꓜꓳꓽ ꓠꓽ ꓔ ꓟꓽ ꓥ꓿ ꓮ ꓶ ꓤ ꓠꓱ ꓙꓳ ꓢꓶꓽ ꓡꓰ ꓙꓳ ꓢꓶꓽ ꓐꓷ ꓥ꓿ ꓝꓮꓲ ꓠꓬ ꓳ' ꓓꓳꓽ ꓐꓱ ꓫꓵꓽ ꓜꓱꓼ ꓐꓱ ꓫꓵꓽ ꓫꓪ ꓐꓱ ꓫꓵꓽ ꓡꓻ ꓜꓶꓼ ꓐꓱ ꓫꓵꓽ ꓮꓽ ꓑꓴ ꓮꓸ ꓒꓵꓽ ꓢꓲ ꓢꓶꓽ ꓘꓽ ꓘꓽ ꓮꓽ ꓠꓯ ꓪꓴ-ꓢ ꓠꓲ ꓟꓴꓽ ꓤ ꓫꓱꓸ ꓤ ꓢꓲꓹ ꓢꓶꓽ ꓡꓳ ꓢꓶꓽ ꓚꓰꓼ ꓔ ꓡꓳ ꓐꓯ ꓕꓯ ꓠꓽ ꓐꓯ ꓖꓴ ꓟꓽ ꓓ ꓢꓲ ꓐꓯ ꓠꓬꓲ ꓫꓵꓽ ꓥꓳ ꓟꓽ ꓥ꓿ ꓢꓲ ꓛꓲ ꓡꓳ ꓛꓲ ꓞꓳ ꓤ ꓐꓱ ꓶ ꓠꓯ ꓞꓲꓼ ꓘꓳꓹ ꓫꓵꓽ ꓤ ꓕꓯ ꓗꓳ ꓕꓲ ꓐꓱ ꓶ ꓙꓲ ꓖꓴ ꓙꓳ ꓫꓵꓽ ꓮ ꓠꓯ ꓪꓴ-ꓢ ꓚꓰꓼ ꓔ ꓟ ꓐꓯ ꓖꓶ ꓐꓯ ꓖꓴ ꓟꓽ ꓓ꓿ ꓖꓳ ꓟ ꓑꓶꓸ ꓓꓴ ꓣꓳ ꓕꓱ ꓡꓱ ꓫꓵꓽ ꓘꓳ ꓣꓴ ꓟꓶˍ ꓟ ꓑꓶꓸ ꓓꓴ ꓪꓴ-ꓢ ꓔꓯ ꓣꓳ ꓫꓸ ꓟꓳ ꓐꓯ ꓙꓰ ꓙꓳˍ ꓥ꓿ ꓬꓲꓼ ꓤ ꓠꓬꓲ ꓤ ꓐꓴ ꓣꓳ ꓠꓬ ꓟꓲ ꓠꓯ ꓗꓪ ꓚꓬꓹ ꓓꓴ ꓟ ꓑꓶꓸ ꓓꓴ ꓟꓲ ꓠꓯ ꓗꓪ ꓙꓳ ꓫꓵꓽ ꓔꓯ ꓣꓳ ꓖꓳ ꓓꓱꓽ ꓗꓪ ꓮꓽ ꓘꓶꓸ ꓕꓲ ꓞꓽ ꓐꓷ ꓥ꓿ ꓟꓲ ꓠꓯ ꓗꓪ ꓟ ꓣꓳ ꓕꓱ ꓡꓱ ꓜꓽ ꓪ ꓓꓳ ꓪ ꓢꓲ ꓟꓲ ꓠꓯ ꓗꓪ ꓣꓳ ꓕꓱ ꓡꓱ ꓢꓯꓸ ꓔꓬ ꓖꓳ ꓡꓱ ꓠꓬꓲ ꓳ ꓒꓬꓽ ꓡꓳ ꓒꓬꓽ ꓖꓶ ꓮꓽ ꓘꓶꓸ ꓜꓽ ꓠꓽ ꓔ ꓥ꓿ ꓬꓲ ꓠꓲꓹ ꓛꓵꓼ ꓣꓳ ꓠꓹ ꓟ ꓖꓶ ꓞꓳ ꓪ ꓔꓯ ꓟꓬ ꓢꓶꓽ ꓗꓪ ꓬꓰ ꓙ ꓥ ꓕꓱ ꓡꓱ ꓐꓯˍ ꓥ꓿ ꓮ ꓑꓶꓸ ꓓꓴ ꓢꓲꓹ ꓜꓲ ꓡꓳ ꓜꓲ ꓡꓰ ꓡꓯꓼ ꓫꓵ ꓔꓱꓹ ꓠꓬꓲ ꓥꓪ ꓕꓲ ꓜꓴꓻ ꓢꓲ ꓠꓲ ꓙꓽ ꓪ ꓠꓸ ꓙꓳ ꓔꓱꓹ ꓔꓱꓹ ꓠꓲ ꓟꓬ ꓢꓶꓽ ꓟ ꓡꓰ ꓮꓽ ꓘꓶꓸ ꓶꓻ ꓡ ꓪ ꓕꓱ ꓡꓱ ꓗꓹ ꓐꓷ꓿ ꓬꓲ ꓠꓲꓹ ꓛꓲ ꓟ ꓠꓯ ꓗꓹ ꓘꓶꓸ ꓔꓱꓹ ꓠꓬꓲ ꓬꓲ ꓠꓲꓹ ꓛꓲ ꓟ ꓗꓹ ꓘꓶꓸ ꓤ ꓪ ꓝꓲ ꓕꓱ ꓡꓱ ꓐꓯˍ꓿ ꓟꓬ ꓢꓶꓽ ꓐꓱ ꓶ ꓬꓰ ꓙ ꓓꓴ ꓮꓽ ꓘꓶꓸ ꓕꓱ ꓡꓱ ꓙꓳ ꓥ ꓥ꓿ ꓖꓳ ꓟ ꓑꓶꓸ ꓓꓴ ꓞꓳ ꓤ ꓐꓱ ꓶ ꓙꓲ ꓖꓴ ꓙꓳ ꓫꓵꓽ ꓕꓱ ꓡꓱ ꓐꓰ ꓪꓴ-ꓢ ꓡꓰ ꓚꓰꓼ ꓖꓶ ꓔ ꓟ ꓑꓶꓸ ꓓꓴ ꓕꓲ ꓣꓳ ꓠꓬ ꓪꓴ-ꓢ ꓫꓸ ꓟꓳ ꓐꓯˍ ꓟ ꓬꓲ ꓪꓴꓸ ꓕꓲ ꓘꓶꓽ ꓕꓲ ꓟ ꓥ ꓪ꓿ ꓮ ꓟꓶ ꓠꓬꓲꓽ ꓘꓶꓽ ꓕꓲ ꓘꓶꓽ ꓪꓴ-ꓢ ꓔꓯ ꓫꓸ ꓟꓳ ꓐꓯ ꓠ ꓗꓹ ꓟ ꓗꓪ ꓐꓰ ꓔꓲ ꓖꓶˍ ꓟ ꓗꓪ ꓐꓰ ꓪꓴ-ꓢ ꓔꓯ ꓫꓸ ꓟꓳ ꓓꓳ꓿ ꓦ ꓗꓷ ꓕꓳ ꓶ ꓗꓪ ꓡꓳꓸ ꓠꓬꓲ ꓡꓯ꓿ ꓦ ꓗꓷ ꓕꓳ ꓶ 2 ꓕꓱ 8 ꓝꓲꓸ ꓗꓪ ꓕꓱ ꓡꓱ ꓐꓯˍ꓾ ꓟꓲ ꓠꓯ ꓗꓪ ꓟ ꓒꓴˍ ꓐꓰ ꓫꓵꓻ ꓮꓽ ꓙꓵ ꓟ ꓠꓬ ꓥꓪ ꓔꓯ ꓟ ꓥꓳ ꓕꓲ ꓬꓲ ꓢꓲ ꓒꓽ ꓙꓳˍ ꓐꓷ ꓥ꓿ ꓬꓳ-ꓠ ꓧꓪ ꓟꓴˍ ꓠꓲ ꓥ ꓓꓻ ꓥ ꓥꓪ ꓡ ꓔꓲ ꓠꓬꓲ ꓥꓳ ꓠꓶ ꓚꓳ ꓗꓪ ꓠꓬꓲ ꓟꓶˍ ꓐꓯ ꓖꓶ ꓟꓽ ꓥ ꓐꓷˍ ꓟ ꓬꓲ ꓢꓲ ꓒꓽ ꓕꓲ ꓣꓳ ꓙꓳˍ ꓐꓷˍ ꓟꓽ ꓥ꓿ ꓬꓲ ꓢꓲ ꓒꓽ ꓗꓳ ꓑꓲ ꓣꓯꓼ ꓟ ꓟꓽ ꓥ꓿ ꓬꓲ ꓢꓲ ꓒꓽ ꓕꓲ ꓣꓳ ꓙꓳˍ ꓐꓷˍ ꓪꓴ-ꓢ ꓠꓲ ꓒꓴˍ ꓐꓰ ꓫꓵꓻˍ ꓙꓰ ꓟ ꓠꓬ ꓥꓪ ꓔꓯ ꓥꓳ ꓐꓯˍ ꓟ ꓕꓲ ꓪ ꓡꓯ ꓣꓳ ꓠꓬꓲ ꓣꓳ ꓠꓬꓲ ꓪꓴ-ꓢ ꓗꓪ ꓐꓰ ꓖꓶ ꓡ ꓟ ꓣꓱꓽ ꓪ ꓟ ꓢꓷꓸˍ ꓐꓷ ꓡꓯ꓿ ꓬꓲ ꓢꓲ ꓒꓽ ꓠꓽ ꓪꓴ-ꓢ ꓢꓷꓸˍ ꓐꓷ ꓡꓯ꓿ ꓒꓴ ꓐꓰ ꓫꓵꓻˍ ꓙꓰ ꓟ ꓠꓬ ꓥꓪ ꓶ ꓥ ꓐꓯˍ꓿ ꓥꓪ ꓶ ꓥ ꓐꓯ ꓕꓯ ꓣꓳ ꓠꓬ ꓪꓴ-ꓢ ꓔꓯ ꓖꓶ ꓙꓲꓽ ꓙꓳˍ ꓟ ꓥꓳ ꓡꓯ ꓟꓽ ꓥ꓿ ꓪꓴ-ꓢ ꓫꓸ ꓟꓳ ꓕꓱ ꓡꓱ ꓐꓰ ꓙꓲꓽ ꓙꓳˍ ꓟ ꓥꓳ꓿ ꓬꓳ-ꓐꓲ ꓕꓳ ꓶ ꓗꓪ ꓕꓲ ꓝꓲꓸ ꓵ ꓡ ꓮꓽ ꓗꓶꓸ ꓓꓵꓽ ꓙ ꓟꓶˍ ꓟ ꓕꓲ ꓟ ꓙꓳˍ ꓢꓲ ꓬꓳ-ꓐꓲ ꓕꓳ ꓶ 28 ꓕꓱ ꓗꓪ ꓡꓳꓸ ꓠꓬꓲ ꓡꓯ꓿ ꓬꓳ-ꓐꓲ ꓕꓳ ꓶ ꓗꓪ ꓓꓵꓽ ꓙ ꓟꓶˍ ꓟ ꓕꓲ ꓟ ꓙꓳˍ ꓕꓲ ꓗꓪ 28 ꓕꓱ 5 ꓝꓲꓸ ꓐꓰ 6 ꓝꓲꓸ ꓕꓱ ꓡꓱ ꓐꓯˍ꓿ ꓞꓳ ꓤ ꓜꓽ ꓓꓴ ꓠꓬ ꓟꓲ ꓠꓯ ꓗꓪ ꓐꓰ ꓓꓳ ꓡ ꓟ ꓥꓳ꓿ ꓖꓳ ꓡꓱ ꓥ ꓟꓲ ꓟꓲ ꓠꓯ ꓠꓯꓸꓼ ꓗꓪ ꓠꓬ ꓮꓸ ꓔꓳꓸˍ ꓡꓰ ꓐꓰ ꓞꓻ ꓢꓲ ꓝꓴ ꓔꓬ ꓡꓳ꓿ ꓟꓲ ꓠꓯ ꓠꓯꓸꓼ ꓗꓪ ꓟ ꓡꓳ ꓓꓰ ꓗꓳ ꓡꓳ ꓗꓪ ꓠꓬ ꓒꓵꓽ ꓡꓳ ꓟꓵꓽ ꓪꓴꓽ ꓠꓲꓹ ꓛꓵ ꓠꓲꓹ ꓛꓵ ꓛꓵ ꓟ ꓙꓳˍ ꓡꓳ꓿ ꓫꓵꓻ ꓘꓴˍ ꓟꓲ ꓠꓱꓸ ꓦꓱꓽ ꓗꓪ ꓙꓳˍ ꓡꓳ꓿ ꓮ ꓠꓯ ꓪꓴ-ꓢ ꓠꓲ ꓚꓰꓼ ꓗꓹ ꓓꓳ ꓬꓯꓼ ꓓꓵꓽ ꓙ ꓟꓶ ꓫꓵ ꓡ ꓟ ꓕꓱ ꓮ ꓡꓲ ꓗꓪ ꓛꓲ ꓛꓲ ꓖꓶ ꓒꓵꓽ ꓶ ꓟ ꓙꓳˍ ꓙꓳ꓿ ꓥ ꓠꓬꓲꓸ ꓟꓲ ꓟꓽ ꓪꓳꓹ ꓤ ꓕꓲ ꓓꓵꓽ ꓙ ꓕꓯ ꓮ ꓐꓶ ꓪꓴ-ꓢ ꓠꓽ ꓡꓳꓽ ꓟꓲꓽ ꓟꓵꓽ ꓗꓪ ꓠꓬꓲꓽ ꓠ ꓛꓬꓼ ꓩꓴ ꓛꓲˍ ꓥ ꓕꓲ ꓟꓽ ꓪꓳꓹ ꓕꓲ ꓓꓵꓽ ꓙ ꓠꓬ ꓟꓳꓻ ꓗꓳꓼ ꓟꓵꓽ ꓗꓪ ꓒꓽ ꓗꓸ ꓟꓵꓽ ꓗꓪ ꓛꓬꓼ ꓟꓬꓽ ꓛꓲˍ ꓥ꓿ ꓪꓴ-ꓢ ꓡꓰ ꓕꓲ ꓛꓱꓽ ꓠꓬꓲ ꓢꓲ ꓛꓬꓼ ꓥ ꓟꓽ ꓢꓷꓸ ꓟꓽ ꓥ꓿ ꓖꓶ ꓐꓱ ꓡꓱ ꓒꓵꓽ ꓤ ꓫꓵꓻ ꓤ ꓠꓬꓲ ꓥꓪ ꓠꓲ ꓛꓬꓻ ꓦ ꓥ ꓐꓱ ꓡꓯ꓿ ꓪ ꓕꓽ ꓪꓴ-ꓢ ꓠꓲ ꓕꓲ ꓶ ꓠꓬꓲ ꓢꓲ ꓠꓬꓲ ꓟꓳꓻ ꓗꓳꓼ ꓟꓵꓽ ꓔꓯ ꓢꓲ ꓟꓶ ꓙꓲ ꓠꓽ ꓢꓲ ꓛꓬꓼ ꓟꓬꓽ ꓛꓲˍ ꓐꓯ ꓠꓯ ꓖꓳ ꓗꓪ ꓐꓰ ꓣꓱꓽ ꓠꓲꓹ ꓛꓲ ꓟ ꓖꓳ ꓓꓳ ꓙꓳ꓾ ꓡꓳꓸ ꓒꓴ ꓡꓳꓸ ꓢꓶꓽ ꓟ ꓖꓳ ꓓꓳ ꓙꓳ꓾ ꓫꓵꓻ ꓟ ꓐꓰ ꓖꓳ ꓗꓪ ꓓꓳ ꓙꓳ꓾ ꓑꓳꓽ ꓟ ꓐꓰ ꓖꓳ ꓓꓳ ꓙꓳ꓿ ꓮ ꓠꓯ ꓪꓴ-ꓢ ꓠꓲ ꓖꓳ ꓟꓵꓽ ꓗꓪ ꓛꓬꓼ ꓟꓬꓽ ꓛꓲˍ ꓥ ꓐꓯ ꓥ ꓕꓲ ꓓꓵꓽ ꓙꓽ ꓗꓷ ꓟꓽ ꓪꓳꓹ ꓕꓲ ꓓꓵꓽ ꓙꓽ ꓗꓷ ꓪ꓿ ꓖꓳ ꓡꓱ ꓟꓲ ꓠꓲꓸ ꓐꓰ ꓠꓲꓹ ꓙꓲ ꓗꓪ ꓛꓬꓼ ꓓꓳ ꓬꓰ ꓗꓷ ꓙꓳˍ ꓥ꓿ ꓬꓯꓼ ꓠ ꓓꓳ ꓙꓳ꓾ ꓬꓲ ꓫꓵꓹ ꓙꓰ ꓓꓳ ꓙꓳ꓾ ꓐꓯ ꓡꓰ ꓐꓯ ꓖꓴ ꓟꓽ ꓓ ꓥ꓿ ꓪꓴ-ꓢ ꓗꓪ ꓐꓰ ꓒꓵꓽ ꓶ ꓬꓲ ꓫꓵꓹ ꓙꓰ ꓙꓰ ꓟ ꓠꓬ ꓪꓴ-ꓢ ꓠꓲꓽ ꓗꓷ ꓔ ꓥ꓿ ꓠꓱꓸ ꓦꓱꓽ ꓗꓪ ꓡꓰ ꓒꓴ ꓫꓵ ꓙꓳˍ ꓢꓲꓽ ꓥ꓿ ꓪꓴ-ꓢ ꓕꓱ ꓡꓱ ꓐꓯˍ ꓥ꓿ ꓖꓳ ꓟ ꓑꓶꓸ ꓓꓴ ꓪꓴ-ꓢ ꓡꓰ ꓛꓬꓼ ꓔ ꓟ ꓑꓶꓸ ꓓꓴ ꓪꓴ-ꓢ ꓡꓰ ꓗꓷ ꓔ ꓟ ꓑꓶꓸ ꓓꓴ ꓣꓳ ꓟꓲꓹ ꓟꓴ ꓕꓯ ꓣꓳ ꓧꓪ ꓟꓴ ꓕꓯ ꓠꓬ ꓪꓴ-ꓢ ꓔꓲ ꓘꓳ ꓟ ꓠꓯ ꓣꓱꓽ ꓠꓲꓹ ꓛꓵꓽ ꓕꓲ ꓟ ꓟꓶ ꓡꓰ ꓪ ꓐꓯ ꓟ ꓪꓴ-ꓢ ꓡꓰ ꓫꓸ ꓟꓳ ꓐꓯ ꓠꓽ ꓔ ꓙꓳ꓿ ꓪꓴ-ꓢ ꓔꓲ ꓘꓳ ꓠꓯ ꓑꓳꓽ ꓫꓵꓹ ꓕꓲ ꓟ ꓓꓵꓽ ꓟꓶ ꓪ ꓐꓯ ꓢꓲ ꓪꓴ-ꓢ ꓡꓰ ꓫꓸ ꓟꓳ ꓐꓯ ꓠꓽ ꓔ ꓙꓳ꓿ ꓪꓴ-ꓢ ꓔꓲ ꓘꓳ ꓣꓱꓽ ꓠꓲꓹ ꓛꓵꓽ ꓟ ꓕꓲ ꓡꓰ ꓔꓱꓹ ꓠꓬꓲ ꓦ ꓥꓳꓽ ꓡꓯꓼ ꓡꓯꓹ ꓔꓳ ꓫꓵꓽ ꓕꓲ ꓟ ꓮ ꓡꓲ ꓐꓯ ꓐꓶꓽ ꓬꓰ ꓟ ꓟꓶ ꓥ꓿ ꓥꓪ ꓖꓶ ꓫꓵꓽ ꓮ ꓡꓲ ꓐꓯ ꓐꓶꓽ ꓡ ꓙꓱꓽ ꓙꓳ ꓫꓵꓽ ꓚꓬꓹ ꓟꓲꓽ ꓙꓱꓽ ꓙꓳ ꓫꓵꓽ ꓢꓲꓹ ꓜꓲ ꓡꓳ ꓜꓲ ꓦꓬꓼ ꓕꓳ ꓙꓱꓽ ꓙꓳ ꓟ ꓙꓲ ꓙꓲ ꓒꓵꓽ ꓙꓳ ꓟ ꓕꓲ ꓮ ꓠꓯ ꓪꓴ-ꓢ ꓠꓲ ꓟꓲ ꓛꓬ ꓗꓪ ꓔꓱꓸ ꓗꓷ ꓔ ꓠꓹ ꓟ ꓒꓵꓽ ꓶ ꓟ ꓠꓽ ꓐꓯ ꓖꓶ ꓐꓯ ꓖꓴ ꓟꓽ ꓓ ꓕꓱ ꓡꓱ ꓙꓳ ꓐꓷˍ꓿ ꓖꓳ ꓟ ꓑꓶꓸ ꓓꓴ ꓪꓴ-ꓢ ꓠꓲ ꓣꓳ ꓔꓯ ꓔꓶ ꓢꓲ ꓠꓲ ꓣꓳ ꓔꓯ ꓟꓬꓽ ꓝꓲˍ ꓟ ꓑꓶꓸ ꓓꓴ ꓪꓴ-ꓢ ꓔꓯ ꓫꓸ ꓟꓳ ꓐꓯ ꓙꓲꓽ ꓙꓳ꓿ ꓠꓬꓲꓸ ꓟꓲ ꓦꓬꓼ ꓠꓬꓲ ꓗꓪ ꓠꓬ ꓒꓵꓽ ꓧꓪ ꓟ ꓕꓱ ꓟ ꓙ ꓖꓴ ꓥ ꓟꓲ ꓬꓲꓼ ꓤ ꓠꓬꓲ ꓤ ꓐꓴ ꓮꓽ ꓟꓯꓹ ꓫꓵꓽ ꓙꓳ ꓪ꓿ ꓠꓬꓲꓸ ꓟꓲ ꓠꓬ ꓕꓲ ꓟꓵꓽ ꓢꓴ ꓠꓬ ꓖꓳ ꓟꓵꓽ ꓧꓪ ꓬꓰ ꓪ꓾ ꓖꓳ ꓕꓲ ꓟꓵꓽ ꓞꓲ ꓠꓬ ꓗꓪ ꓟꓵꓽ ꓧꓪ ꓬꓰ ꓪ꓿ ꓒꓵꓽ ꓤ ꓫꓵꓻ ꓤ ꓧꓪ ꓠꓴ ꓟ ꓐꓯ ꓖꓴ ꓟꓽ ꓓ꓿ ꓕꓲ ꓐꓱ ꓔꓯ ꓠꓬ ꓮ ꓡꓲ ꓐꓯ ꓖꓪ ꓙꓱ ꓠꓽ ꓔꓶꓸ ꓟꓯꓼ ꓒ ꓕꓲ ꓗꓪ ꓛꓲ ꓢꓲ ꓖꓼ ꓡ ꓩꓴ ꓡꓯ ꓐꓯ ꓖꓴ ꓟꓽ ꓓ꓿ ꓮ ꓡꓲ ꓖꓳ ꓔꓲ ꓖꓰ ꓠꓬ ꓮꓽ ꓘꓶꓸ ꓟꓲ ꓓꓳꓽ ꓙꓳ ꓫꓵꓽ ꓮꓽ ꓘꓶꓸ ꓗꓴꓷꓼ ꓟ ꓪꓴꓽ ꓡ ꓠꓬꓲ ꓫꓵꓽ ꓗꓴꓷꓼ ꓗꓪ ꓠꓯ ꓒꓵꓽ ꓮꓽ ꓘꓶꓸ ꓧꓪ ꓐꓷ ꓖꓲ ꓖꓹ ꓓꓲꓽ ꓖꓲ ꓫꓸ ꓔꓯ ꓥꓳ ꓐꓯ ꓠꓬꓲꓸ ꓟꓲ ꓗꓳ-ꓣꓲ-ꓬ ꓟꓵꓽ ꓒꓵꓽ ꓠꓽ ꓮꓽ ꓘꓶꓸ ꓧꓪ ꓙꓲꓽ ꓙꓳ ꓕꓲ ꓬꓲ ꓙꓲꓽ ꓮꓽ ꓘꓶꓸ ꓟꓬꓽ ꓐꓷ꓿ ꓖꓳ ꓡꓱ ꓟꓲ ꓖꓳ ꓗꓪ ꓒꓴ ꓧꓪ ꓠꓬ ꓮꓸ ꓓꓯ ꓙꓳ ꓢꓲ ꓦꓲ ꓡꓰ ꓫꓬꓹ ꓪꓽ ꓬꓲ ꓫꓵꓹ ꓙꓲꓽ ꓖꓼ ꓟꓯꓻ ꓙꓽ ꓖꓶ ꓪ ꓕꓲ ꓔ ꓐꓷ꓿ ꓗꓴꓷꓼ ꓟ ꓪꓴꓽ ꓡ ꓟ ꓧꓪꓽ ꓒꓴ ꓟꓯꓻ ꓔꓳ ꓫꓵꓽ ꓥ ꓠꓬ ꓐꓶꓽ ꓓꓳ ꓔꓱꓹ ꓫꓵ ꓟꓵꓽ ꓗꓪ ꓥ ꓠꓬ ꓓꓴ-ꓐꓮꓲ ꓟꓵꓽ ꓗꓪ ꓥ ꓠꓬ ꓮꓴ-ꓢꓴ-ꓡꓰ-ꓬ ꓟꓵꓽ ꓗꓪ ꓢꓲ-ꓖ-ꓑꓳ ꓟꓵꓽ ꓗꓪ ꓗꓴꓷꓼ ꓟ ꓪꓴꓽ ꓡ ꓠꓬ ꓗꓪ ꓒꓴ ꓮꓽ ꓘꓶꓸ ꓧꓪ ꓕꓲ ꓠꓬꓲ ꓟꓲ ꓕꓲ ꓟꓲ ꓠꓯ ꓗꓪ ꓕꓱ ꓡꓱ ꓐꓰ ꓠꓴ ꓠꓬ ꓗꓪ ꓧꓪ ꓗꓪ ꓠꓬ ꓗꓪ ꓧꓪ ꓒꓵꓽ ꓤ ꓫꓵꓻ ꓤ ꓟ ꓧꓪ ꓤ ꓔꓲ ꓦꓲ ꓡ ꓞꓳ ꓔꓳ ꓙ ꓪꓴ-ꓢ ꓔꓯ ꓣꓳ ꓘꓳ ꓓꓴ ꓞꓳ ꓔꓯ ꓔꓱꓹ ꓠꓬꓲ ꓙ ꓓ ꓣꓳ ꓠꓬ ꓖꓪ ꓖꓬ ꓫꓬ ꓠꓲ ꓥꓪ ꓟ ꓥꓪ ꓠꓽ ꓘꓳ ꓜꓲ ꓞꓳ ꓔꓯ ꓗꓪ ꓫꓬ ꓟꓽ ꓗꓪ ꓫꓳ ꓟꓽ ꓥ꓿ ꓣꓳ ꓗꓪ ꓙꓰ ꓢꓴ ꓠꓬ ꓘꓳ ꓜꓲ ꓞꓳ ꓬꓲ ꓛꓲ ꓪꓴꓸ ꓙꓳ ꓙꓰ ꓪ ꓟꓽ ꓥꓳ꓿ ꓥ ꓖꓳ ꓟ ꓓꓳ ꓖꓪ ꓛꓲ ꓕꓯ ꓠꓬꓲ ꓛꓲ ꓕꓯ ꓣꓳ ꓘꓳ ꓜꓲ ꓞꓳ ꓣꓳ ꓬꓲ ꓣꓳ ꓘꓳ ꓜꓲ ꓞꓳ ꓔꓯ ꓖꓶ ꓡꓯꓼ ꓫꓵ ꓔꓱꓹ ꓠꓬꓲ ꓙ ꓠꓽ ꓔ꓿ ꓪꓴ-ꓢ ꓔꓯ ꓖꓶ ꓞꓲ ꓐꓱ ꓕꓲ ꓐꓱ ꓥ ꓟꓲ ꓔꓲ ꓡ ꓠꓽ ꓔ꓿ ꓕꓱ ꓟ ꓣꓳ ꓬꓰ ꓙꓲꓽ ꓙꓳ ꓥ꓿ ꓥ ꓕꓲ ꓗꓪ ꓐꓯ ꓠꓬ ꓕꓲ ꓐꓱ ꓠꓬ ꓕꓱ ꓡꓱ ꓙꓰ ꓕꓱ ꓒꓲ ꓕꓲ ꓙꓱ ꓕꓱ ꓒꓲ ꓕꓱ ꓡꓱ ꓗꓷ ꓡꓰ ꓟ ꓖꓶ ꓙꓳ꓿ ꓕꓲ ꓖ ꓕꓲ ꓣꓳ ꓠꓬ ꓘꓳ ꓜꓲ ꓞꓳ ꓔꓯ ꓟꓽ ꓟꓲ ꓡꓰ ꓫꓵꓽ ꓥ ꓟꓲ ꓕꓱ ꓡꓱ ꓙꓳ ꓥ꓿ ꓥ ꓖꓳ ꓟ ꓐꓴ ꓓꓴ ꓪꓴ-ꓢ ꓡꓰ ꓣꓳ ꓔꓯ ꓕꓱ ꓡꓱ ꓶꓼ ꓤ ꓫꓱꓹ ꓤ ꓖꓶ ꓡ ꓟ ꓐꓴ ꓓꓴ ꓔꓯ ꓫꓸ ꓟꓳ ꓐꓯ ꓙꓲꓽ ꓙꓳ꓿ ꓬꓲ ꓚꓰ ꓪꓴꓸ ꓕꓳ 14 ꓕꓱ 20 ꓝꓲꓸ ꓗꓪ ꓠꓬ ꓮ-ꓐ-ꓡ-ꓦ ꓠꓬꓲ ꓬꓲ ꓟꓶˍ ꓟ ꓶꓼ ꓤ ꓫꓱꓹ ꓤ ꓗꓪ ꓐꓰ ꓢ-ꓡꓱ-ꓪ ꓔꓲ ꓟꓶ ꓚꓵ ꓫꓵ ꓕꓲ ꓔꓯ ꓞꓲ ꓐꓱ ꓕꓲ ꓐꓱ ꓖꓶˍ ꓡꓳ ꓕꓱ ꓡꓱ ꓐꓯˍ꓿ ꓞꓲ ꓐꓱ ꓕꓲ ꓐꓱ ꓖꓶˍ ꓡꓳ꓿ ꓕꓱ ꓟ ꓠꓯ ꓐꓯ ꓑꓲ ꓡ ꓕꓯ ꓠꓬꓲꓸ ꓟꓲ ꓣꓳ ꓦꓬꓼ ꓠꓬꓲ ꓗꓪ ꓠꓬ ꓡꓰ ꓐꓯˍ ꓕꓯ ꓞꓲ ꓐꓱ ꓕꓲ ꓐꓱ ꓕꓲ ꓟ ꓠꓬ ꓘꓶꓽ ꓫꓵꓽ ꓡꓱ ꓗꓪ ꓢꓲ ꓥ ꓡꓯ꓾ ꓘꓶꓽ ꓫꓵꓽ ꓫꓵꓽ ꓗꓪ ꓔꓲ ꓟꓽ ꓛꓵ ꓡꓯ ꓕꓱ ꓡꓱ ꓐꓯ ꓢꓴ ꓙꓳˍ꓿ ꓕꓱ ꓡꓱ ꓐꓯˍ ꓟ ꓠꓽ ꓪꓴ-ꓢꓺꓳ ꓥꓪ ꓓꓻ ꓥꓪ ꓧꓪ ꓟꓳꓸ ꓫꓵꓽ ꓥꓪ ꓠꓴ ꓮꓸ ꓫꓵ ꓟꓽ ꓗꓪ ꓫꓵ ꓐꓯˍ ꓟ ꓪꓴꓸ ꓙꓳ ꓗ꓾ ꓥꓪ ꓠꓽ ꓪꓴ-ꓢ ꓟꓲꓽ ꓖꓶ ꓟꓽ ꓬꓰꓳ ꓐꓯˍ ꓟ ꓪꓴꓸ ꓙꓳ ꓗ꓾ ꓣꓳ ꓠꓬ ꓕꓱ ꓡꓱ ꓓꓵꓽ ꓙꓽ ꓟꓽ ꓓ꓿ ꓪꓴ-ꓢ ꓶꓽ ꓠꓬꓲ ꓪꓴ-ꓢ ꓔꓯ ꓖꓶ ꓪ ꓝꓲ ꓠꓽ ꓔ ꓥ꓿ ꓖꓳ ꓡꓱ ꓠꓬꓲ ꓖꓼ ꓢꓲ ꓒꓽ ꓬꓰ-ꓢꓴ ꓠꓲ ꓡꓰ ꓠꓽ ꓐꓯ ꓢꓲ ꓒꓽ ꓬꓰ-ꓢꓴ ꓟꓲ ꓠꓯ ꓗꓪ ꓔꓬ ꓕꓯ ꓣꓱꓽ ꓙ ꓟ ꓔꓯ ꓟꓳꓻ ꓟꓬꓽ ꓬꓲ ꓟꓬ ꓢꓶꓽ ꓥ ꓟꓲ ꓟꓳꓻ ꓬꓲ ꓚ ꓟꓸ ꓖꓶˍ ꓟ ꓟꓲ ꓙꓳˍ꓿ ꓬꓰ-ꓢꓴ ꓠꓲ ꓕꓱ ꓡꓱ ꓖꓳ ꓐꓴ ꓠꓽ ꓞꓲ ꓐꓱ ꓟ ꓔꓲ ꓟꓽ ꓛꓲꓳ꓾ ꓪꓴ-ꓢ ꓡꓰ ꓖꓶ ꓟꓽ ꓛꓲꓳ ꓐꓯ꓿ ꓪꓴ-ꓢ ꓠꓽ ꓕꓱ ꓡꓱ ꓟꓽ ꓐꓯˍ꓾ ꓢꓲ ꓒꓽ ꓠꓽ ꓕꓱ ꓡꓱ ꓟꓽ ꓐꓯˍ ꓥ꓿ ꓖꓳ ꓡꓱ ꓠꓬꓲ ꓣꓳꓽ ꓡꓰ ꓕꓱ ꓥ ꓟꓲ ꓪꓴ-ꓢ ꓔꓯ ꓖꓶˍ ꓟ ꓠꓽ ꓘꓶꓽ ꓫꓵꓽ ꓡꓱ ꓗꓪ ꓟ ꓪꓴ-ꓢ ꓟꓲ ꓠꓬꓲꓸ ꓟꓲ ꓘꓶꓽ ꓫꓵꓽ ꓫꓵꓽ ꓗꓪ ꓟ ꓪꓴ-ꓢ ꓟꓲ ꓬꓲ ꓕꓲ ꓣꓳꓽ ꓥꓳ ꓡꓯ꓿ ꓖꓳ ꓡꓱ ꓠꓬꓲ ꓣꓳꓽ ꓖꓶ ꓠ ꓗꓹ ꓥꓳ꓿ ꓢꓲ ꓒꓽ ꓬꓰ-ꓢꓴ ꓡꓰ ꓐꓯˍ ꓟ-ꓕꓲ-ꓓꓳ 22 ꓕꓱ 18 ꓐꓰ 21 ꓝꓲꓸ ꓗꓪ ꓠꓬꓲ ꓢꓲ-ꓢ ꓔꓯ ꓟ ꓠꓬ ꓢꓲ-ꓢ ꓔꓯ ꓖꓶ ꓪ ꓝꓲ꓾ ꓪꓴ-ꓢ ꓔꓯ ꓟ ꓠꓬ ꓪꓴ-ꓢ ꓔꓯ ꓖꓶ ꓪ ꓝꓲ꓿ ꓢꓲ-ꓢ ꓔꓯ ꓟ ꓡꓰ ꓠꓴ ꓟꓽ ꓖꓶ ꓔꓬ꓾ ꓪꓴ-ꓢ ꓔꓯ ꓟ ꓡꓰ ꓠꓴ ꓟꓽ ꓖꓶ ꓔꓬ ꓥꓳ ꓐꓯ ꓠꓯ ꓠꓴ ꓠꓲ ꓮ ꓡꓲꓳ ꓫꓵꓽ ꓕꓲ ꓟ ꓒꓬꓱꓼ ꓡ ꓟꓶ ꓣꓳꓽ ꓠꓯ ꓟꓽ ꓜꓳꓽ ꓡꓰ ꓪ꓿ ꓖꓳ ꓡꓱ ꓠꓬꓲ ꓟꓲ ꓠꓯ ꓗꓪ ꓖꓶ ꓙꓲꓽ ꓙꓳˍ ꓟ ꓟꓲ ꓖꓶ ꓠ ꓗꓹ ꓥꓳ꓿ ꓢꓲꓽ ꓒ ꓟ ꓤ ꓔꓯ ꓐꓶ ꓙꓲꓽ ꓙꓳˍ ꓟ ꓟꓲ ꓐꓶ ꓠ ꓗꓹ ꓥꓳ꓿ ꓪꓴ-ꓢ ꓔꓯ ꓖꓶ ꓙꓲꓽ ꓙꓳˍ ꓟ ꓟꓲ ꓖꓶ ꓠ ꓗꓹ ꓥꓳ ꓐꓯˍ ꓟ ꓞꓳ ꓠꓬꓲ ꓕꓯ ꓕꓱ ꓟ ꓠꓽ ꓪꓴ-ꓢ ꓔꓯ ꓖꓶ ꓙꓲꓽ ꓙꓳˍ ꓟ ꓠꓽ ꓞꓲ ꓐꓱ ꓕꓲ ꓐꓱˍ ꓐꓰ ꓠꓲꓹ ꓡꓱ ꓔꓲ ꓓꓴ ꓕꓱ ꓟ ꓔꓯ ꓪꓴ-ꓢ ꓠꓽ ꓐꓯ ꓠꓬꓲˍ ꓐꓷ ꓐꓯˍ ꓟ ꓔꓯ ꓣꓳ ꓡꓳꓸ ꓟꓳ ꓓ ꓥ꓿ ꓝꓮꓲ ꓠꓬ ꓢꓷꓹ ꓢꓷ ꓡꓳ ꓢꓷ ꓙꓱꓽ ꓤ ꓟ ꓞꓲ ꓞꓲ ꓐꓱ ꓕꓲ ꓐꓱ ꓟ ꓟꓲ ꓪꓴ-ꓢ ꓔꓯ ꓖꓶ ꓠ ꓗꓹ ꓡꓳ ꓐꓰ ꓡꓱ ꓬꓲ ꓕꓳ 27 ꓕꓱ 30 ꓝꓲꓸ ꓐꓰ 33 ꓝꓲꓸ ꓗꓪˍ ꓟꓲ ꓕꓱ ꓡꓱ ꓐꓯˍ꓿ ꓖꓳ ꓡꓱ ꓠꓬꓲ ꓞꓲ ꓐꓱ ꓕꓲ ꓐꓱ ꓟ ꓟ ꓮ-ꓐ-ꓡ-ꓦ ꓡꓰ ꓖꓶ ꓪ ꓫꓵꓽ ꓖꓶ ꓟꓽ ꓥ ꓐꓷ꓿ ꓬꓲ-ꓢꓷ-ꓡꓰ ꓔꓯˍ ꓟꓲ ꓞꓲ ꓐꓱ ꓕꓲ ꓐꓱ ꓟ ꓖꓶ ꓐꓯ ꓓꓴ ꓟ ꓕꓱ ꓡꓱ ꓐꓯ ꓔ ꓐꓷ ꓥ꓿ ꓞꓲ ꓐꓱ ꓕꓲ ꓐꓱ ꓢꓷꓹ ꓢꓷ ꓡꓳ ꓢꓷˍ ꓐꓰ ꓙꓱꓽ ꓤ ꓟ ꓤ ꓗꓪ ꓐꓰ ꓞꓲ ꓐꓱ ꓕꓲ ꓐꓱ ꓟ ꓠꓬ ꓪꓴ-ꓢ ꓔꓯ ꓖꓶ ꓠ ꓗꓹ ꓡꓳ ꓐꓯˍ꓿ ꓮꓽ ꓘꓹ ꓟꓵꓽ ꓗꓪ ꓟꓸ ꓒ ꓪ ꓓꓽ ꓘꓶꓸ ꓓꓽ ꓗꓷ ꓕꓯ ꓮꓽ ꓘꓹ ꓟꓵꓽ ꓗꓪ ꓟꓸ ꓬꓰ ꓢꓴ ꓠꓬ ꓟꓸ ꓒ ꓣꓳ ꓢꓶꓽ ꓙꓳꓽ ꓟꓽ ꓢ ꓚꓰꓼ ꓡꓰ ꓬꓰ ꓐꓰ ꓣꓳ ꓠꓵ ꓠꓴ ꓪꓽ ꓕꓲ ꓐꓱ ꓠꓹ ꓟꓽ ꓢꓷꓸ ꓥ ꓞꓳ ꓟꓳ꓿ ꓮ ꓗꓪ ꓬꓲ ꓕꓲ ꓚꓸ ꓕꓲ ꓚꓸ ꓕꓱ ꓮ ꓞꓲ ꓐꓴ ꓟꓸ ꓒ ꓬ-ꓗꓴ ꓐꓴ ꓟꓸ ꓒ ꓪꓽ ꓬꓲꓼ ꓦꓬꓼ ꓐꓴ ꓮꓽ ꓟꓬꓹ ꓠꓬ ꓘꓹ ꓓꓲ ꓟꓵꓽ ꓗꓪ ꓟ ꓗꓷ ꓗꓸ ꓕꓯ ꓘꓹ ꓓꓲ ꓟꓵꓽ ꓗꓪ ꓠ ꓖꓼ ꓡ ꓞꓳ ꓠꓬꓲ ꓧꓶꓸ ꓕꓯ ꓓꓽ ꓐꓯ ꓞꓲꓹ ꓙꓲ ꓙꓲ ꓖꓪ ꓟꓽ ꓗꓴꓸ ꓖꓳ ꓡꓱ ꓟꓲ ꓗꓸ ꓠꓯꓸ ꓠꓽ ꓙꓲ ꓙꓲ ꓬꓲ ꓪꓽ ꓖꓶ ꓬꓲꓼ ꓗꓴ ꓡ ꓐꓷ꓿ ꓔꓲ ꓟ ꓔꓯ ꓟꓳꓻ ꓖꓶ ꓠꓲꓹ ꓡꓱ ꓡ ꓐꓷ꓿ ꓪꓴ-ꓢ ꓠꓯꓸ ꓠꓽ ꓞꓲ ꓐꓱ ꓕꓲ ꓐꓱ ꓖꓶ ꓠ ꓔ ꓟ ꓥ꓿ ꓕꓱ ꓡꓱ ꓐꓯ ꓖꓶ ꓓꓽ ꓕꓲ ꓠꓬꓲ ꓡꓳꓹ ꓕꓽ ꓤ ꓟꓶ ꓤ ꓕꓲ ꓣꓳ ꓕꓲ ꓡꓲ ꓫꓸ ꓤ ꓕꓲ ꓟ ꓔꓯꓹ ꓡ ꓙꓳ꓿ ꓮꓸ ꓫꓵ ꓕꓲ ꓟ ꓔꓯꓹ ꓡ ꓐꓯ ꓮꓸ ꓠꓽ ꓜꓽ ꓛꓲ ꓕꓲ ꓟ ꓔꓯꓹ ꓡ ꓐꓷ ꓙꓳ꓿ ꓪꓴ-ꓢ ꓔꓯ ꓔꓲ ꓟꓸ ꓒ ꓪꓴ ꓓꓴ ꓟꓸ ꓠꓽ ꓟꓸ ꓗꓴ ꓠꓴ ꓥ ꓓꓵ꓿ ꓮ ꓖꓼ ꓡꓰ ꓟꓽ ꓞꓲ ꓮ ꓪꓯꓼ ꓡꓰ ꓟꓽ ꓞꓲ ꓮꓸ ꓠꓽ ꓤ ꓡꓰ ꓚꓰ ꓔꓯ ꓔꓯ ꓡ ꓢꓲ ꓐꓯ ꓕꓲ ꓪꓴꓸ ꓡꓰ ꓖꓶ ꓬꓲ ꓪꓽ ꓟꓵꓽ ꓗꓪ ꓮꓸ ꓠꓽ ꓕꓱ ꓟ ꓙꓲ ꓙꓲ ꓒꓵꓽˍ ꓟ ꓥ꓿ ꓠꓸ ꓖ ꓟꓵꓽ ꓗꓪ ꓠꓽ ꓕꓱ ꓡꓱ ꓔ ꓖꓳ ꓡꓱ ꓖꓳ ꓗꓪ ꓟꓸ ꓢꓴ ꓔꓯ ꓟꓲ ꓪꓴ-ꓢ ꓡꓰ ꓫꓸ ꓟꓳ ꓐꓯ ꓠꓽ ꓔ ꓬꓲ ꓪꓽ ꓡꓰ ꓟꓸ ꓟ ꓐꓯ ꓠꓲꓹ ꓟꓲ ꓪꓴ-ꓢ ꓚꓱꓽ ꓗꓪ ꓢꓷꓸ ꓡ ꓟꓸ ꓢꓴ ꓡꓰ ꓦꓲ ꓗꓳꓸ ꓡ ꓕꓱ ꓕꓱ ꓟ ꓠꓯ ꓪꓴ-ꓢ ꓡꓰ ꓣꓱꓽ ꓙ ꓟ ꓑꓶꓸ ꓓꓴ ꓥꓳ ꓐꓰ ꓣꓳ ꓕꓱ ꓡꓱ ꓠꓲꓹ ꓗꓪ ꓫꓵ ꓓꓴ ꓟꓲ ꓙꓳˍ ꓥ꓿ ꓮ ꓟꓶ ꓢ ꓘꓶꓽ ꓕꓲ ꓘꓶꓽ ꓗꓪ ꓛꓲ ꓪ꓿ ꓖꓳ ꓡꓱ ꓐꓯ ꓠꓬ ꓣꓳ ꓔꓲꓸ ꓟ ꓮꓸ ꓫꓵ ꓙꓲ ꓖꓴ ꓙꓳˍ ꓥ꓿ ꓣꓳ ꓔꓲꓸ ꓟ ꓮꓸ ꓫꓵ ꓙꓲ ꓖꓴ ꓙꓳˍ꓿ ꓬꓲ ꓪꓴꓸ ꓕꓲ ꓘꓶꓽ ꓗꓪ ꓠꓬ ꓪꓴ-ꓢ ꓟꓬꓱꓽ ꓬꓰ ꓠꓹ ꓟ ꓙꓲ ꓖꓴ ꓙꓳˍ ꓥ꓿ ꓪꓴ-ꓢ ꓟꓬꓱꓽ ꓐꓯ ꓑꓲ ꓡ ꓕꓯ ꓘꓴ ꓜꓲ ꓞꓳ ꓗꓪ ꓟꓸ ꓒ ꓔꓯ ꓦꓵꓻ ꓙˍ ꓟ ꓢ ꓓꓯ ꓞꓲ ꓗꓳꓹ ꓟꓸ ꓢꓴ ꓔꓯ ꓦꓵꓻ ꓙˍ ꓟ ꓶꓼ ꓓꓳ ꓫꓱꓹ ꓓꓳ ꓗꓪ ꓢꓯꓼ ꓕꓵꓼˍ ꓟ ꓫꓸ ꓤ ꓟꓶ ꓤ ꓔꓯ ꓔꓳꓹ ꓙˍ ꓟ ꓕꓱ ꓡꓱ ꓫꓵꓽ ꓪꓴ-ꓢ ꓟꓲꓽ ꓥꓳ꓿ ꓖꓳ ꓡꓱ ꓠꓬꓲ ꓮꓽ ꓠꓱ ꓗꓪ ꓟ ꓒꓲ-ꓡꓲ-ꓒꓲ ꓘꓴ ꓜꓲ ꓞꓳ ꓥ ꓟꓲ ꓕꓱ ꓟ ꓔꓯ ꓟꓳꓸ ꓮꓽ ꓘꓶꓸ ꓢꓯꓼ ꓕꓵꓼ ꓗꓷ ꓐꓷˍ ꓟ ꓮ ꓟꓬ ꓟꓽ ꓞꓲ ꓣꓳ ꓡꓰ ꓔꓯ ꓢꓴ ꓓꓴ ꓙꓳˍ ꓟ ꓥ꓿ ꓒꓳ-ꓡꓳ ꓐꓯ ꓖꓶ ꓡ ꓟ ꓠꓬ ꓕꓱ ꓒꓲ-ꓡꓲ-ꓒꓲ ꓘꓴ ꓜꓲ ꓞꓳ ꓠꓴ ꓪꓽ ꓙꓳ ꓠꓴ ꓪꓽ ꓕꓲ ꓠꓴ ꓪꓽ ꓕꓱ ꓠꓴ ꓪꓽ ꓠꓽ ꓚꓵ ꓚꓵ ꓢꓯꓼ ꓕꓵꓼ ꓗꓷ ꓐꓷ ꓕꓱ ꓗꓪ ꓒꓲ-ꓡꓲ-ꓒꓲ ꓕꓳ ꓡꓲ ꓕꓱ ꓗꓪ ꓐꓳ ꓓ ꓥ꓿ 16 ꓝꓲ ꓗꓪ ꓠꓴ ꓪꓽ ꓠꓽ ꓘꓶꓸ ꓢꓯꓼ ꓕꓵꓼ ꓗꓷ ꓐꓷ꓾ ꓠꓴ ꓪꓽ ꓠꓽ ꓪꓴ-ꓢ ꓬꓲ ꓶꓻ ꓡꓯꓼ ꓬꓲ ꓐꓵꓽ ꓗꓪ ꓧꓪ ꓠꓹ ꓟ ꓠꓴ ꓪꓽ ꓕꓱ ꓡꓱ ꓬꓰ ꓗꓷ ꓐꓷ꓾ ꓠꓴ ꓪꓽ ꓢꓯꓼ ꓕꓵꓼˍ ꓟ ꓠꓽ ꓫꓴꓸ ꓠꓴˍ ꓟ ꓐꓵꓽ ꓥꓳ꓾ ꓪꓴ-ꓢ ꓬꓲ ꓠꓲꓹ ꓒꓴˍ ꓟ ꓔꓲ ꓓꓴ ꓥꓳ ꓐꓰ ꓶꓼ ꓓꓳ ꓫꓱꓹ ꓓꓳ ꓟꓬꓱꓽ ꓗꓪ ꓢꓯꓼ ꓕꓵꓼˍ ꓟ ꓒꓳ-ꓡꓳ ꓬꓲ ꓮ ꓡꓲ ꓐꓯ ꓙꓽ ꓧꓪꓽ ꓞꓷꓹ ꓗꓷ ꓕꓯ ꓙꓽ ꓡꓱꓻ ꓡ ꓟ ꓡꓰ ꓐꓰ ꓬꓲ ꓪꓴ-ꓢ ꓟꓬꓱꓽ ꓗꓪ ꓙꓰ ꓠꓹ ꓟ ꓕꓲ ꓟꓬꓱꓽ ꓕꓲ ꓟꓬꓱꓽ ꓗꓪ ꓡꓲ ꓜꓶꓽ ꓕꓲ ꓟꓬꓱꓽ ꓕꓲ ꓗꓪ ꓙꓰ ꓠꓹ ꓟ ꓜꓽ ꓠꓹ ꓟ ꓓꓳ ꓠꓹ ꓟ ꓣꓱꓽ ꓬꓰ꓿ ꓖꓳ ꓡꓱ ꓠꓬꓲ ꓪꓴ-ꓢ ꓟꓬꓱꓽ ꓬꓰ ꓠꓹ ꓟ ꓪꓴ-ꓢ ꓟꓬꓱꓽ ꓗꓪ ꓔꓲ ꓠ ꓗꓹ ꓞꓲ ꓐꓱ ꓕꓲ ꓐꓱ ꓔꓲ ꓠ ꓗꓹ꓿ ꓖꓳ ꓡꓱ ꓪꓴ-ꓢ ꓔꓯ ꓗꓷ ꓔꓲ ꓠꓲꓹ ꓟ ꓫꓵ ꓐꓯ ꓠꓽ ꓥꓪ ꓠꓽ ꓪꓴ-ꓢ ꓟꓲꓽ ꓟꓽ ꓣꓳ ꓐꓯ ꓟ ꓪꓴꓸ ꓙꓳ ꓥꓳ ꓥ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓪꓴ-ꓢ ꓔꓯ ꓔꓲ ꓟ ꓠꓬꓲ ꓪꓴ-ꓢ ꓟꓲꓽ ꓬꓰ ꓔꓬ ꓥ ꓥ꓿ ꓠꓬꓲ ꓟꓲ ꓣꓳ ꓘꓴ ꓜꓲ ꓞꓳ ꓪꓴ-ꓢ ꓮꓽ ꓘꓶꓸ ꓢꓯꓼ ꓕꓵꓼ ꓔꓬ ꓥ ꓕꓽ ꓐꓯ ꓟ ꓪꓴꓸ ꓙꓳ ꓥꓳ ꓥ꓿ ꓮꓽ ꓘꓶꓸ ꓢꓯꓼ ꓕꓵꓼ ꓔꓬ ꓪꓴ-ꓢ ꓟꓲꓽ ꓥ ꓟ ꓐꓴ ꓓꓴ ꓣꓳ ꓕꓱ ꓡꓱ ꓢꓯꓼ ꓕꓵꓼ ꓔꓬ ꓮꓸ ꓫꓵ ꓐꓴ ꓓꓴ ꓪꓴ-ꓢ ꓖꓶ ꓡ ꓟ ꓥ ꓐꓴ ꓓꓴ ꓪꓴ-ꓢ ꓠꓴ ꓟꓲꓽ ꓗꓪ ꓥꓪ ꓠꓴ ꓥ ꓟꓲ ꓕꓲ ꓑꓶꓸ ꓑꓶꓸ ꓗꓪ ꓐꓰ ꓐ ꓡ ꓟ ꓕꓲ ꓑꓶꓸ ꓗꓪ ꓐꓰ ꓕꓱ ꓡꓱ ꓢꓯꓼ ꓕꓵꓼ ꓥꓳ ꓐꓰ ꓣꓳ ꓖꓶ ꓕꓱ ꓡꓱ ꓬꓰ ꓟ ꓠꓽ ꓪꓴ-ꓢ ꓟꓲꓽ ꓬꓰ ꓟ ꓥꓳ ꓡꓯ꓿ ꓖꓳ ꓡꓱ ꓠꓬꓲ ꓬꓲꓼ ꓤ ꓠꓬꓲ ꓤ ꓐꓴ ꓪꓴ-ꓢ ꓔꓯ ꓔꓲ ꓟ ꓠꓽ ꓪꓴ-ꓢ ꓟꓲꓽ ꓬꓰ ꓟ ꓥꓳ꓿ ꓠꓬꓲ ꓘꓶꓽ ꓕꓲ ꓘꓶꓽ ꓗꓪ ꓠꓬ ꓣꓳ ꓕꓲ ꓒꓳꓹ ꓗꓪ ꓡꓽ ꓓꓴ ꓖꓶ ꓙꓳ ꓐꓴ ꓕꓲ ꓕꓲ ꓡꓲ ꓙꓰ ꓟ ꓡꓰ ꓟꓽ ꓞꓲ ꓕ ꓑꓳꓸ ꓬꓲꓼ ꓡ ꓟ ꓖꓶ ꓙꓳ ꓢꓲ ꓐꓴ ꓕꓲ ꓟ-ꓡ-ꓘꓶ ꓕꓳ ꓶ 3 ꓕꓱ ꓠꓯꓸꓼ ꓗꓪ 6 ꓝꓲꓸ ꓗꓪ ꓐꓰ ꓖꓳ ꓐꓳ ꓡꓳꓸ ꓠꓬꓲ ꓕꓯ ꓠꓬ ꓬꓲ-ꓢꓷ-ꓡꓰ ꓕꓲ ꓜꓴꓻ ꓟꓳ ꓠꓴ ꓪꓽ ꓮꓽ ꓙꓵ ꓢꓴ ꓠꓬ ꓥꓪ ꓚꓱꓹ ꓔꓯ ꓟꓽ ꓛꓳ꓾ ꓥꓪ ꓐꓯ ꓘꓶꓽ ꓔꓯ ꓠꓴ ꓪꓽ ꓟꓽ ꓛꓳ ꓕꓱ ꓬꓰ ꓗꓷ ꓟ꓾ ꓠꓴ ꓪꓽ ꓓꓵꓽ ꓙ ꓒꓳꓹ ꓬꓲꓼ ꓡꓯ ꓐꓯꓳ꓿ ꓖꓳ ꓕꓯ ꓪꓴ-ꓢ ꓡꓰ ꓐꓯˍ꓾ ꓳ ꓬꓲ ꓪꓽ ꓡꓰ ꓐꓯˍ꓾ ꓬꓰ ꓪꓴ-ꓢ ꓳ꓾ ꓥꓪ ꓠꓴ ꓮꓸ ꓫꓵ ꓞꓳꓹˍ ꓗ꓾ ꓥꓪ ꓠꓴ ꓮꓸ ꓫꓵ ꓞꓳꓹˍ ꓐꓯꓳ꓿ ꓖꓳ ꓡꓱ ꓥ ꓟꓲ ꓪꓴ-ꓢ ꓡꓰ ꓐꓯ ꓖꓶ ꓡ ꓟ ꓠꓬꓲ ꓠꓴ ꓪꓽ ꓠꓬꓲ ꓪꓴ-ꓢ ꓔꓯ ꓟ ꓘꓴꓽ ꓓ ꓠꓴ ꓪꓽ ꓢꓪꓸ ꓓ ꓥ ꓐꓯꓳ ꓕꓰ꓿ ꓮ ꓐꓶ ꓥ ꓠꓴ ꓮ ꓕꓽ ꓘꓴꓽ ꓪ ꓐꓯꓳ ꓕꓰ꓾ ꓠꓴ ꓪꓽ ꓘꓴꓽˍ ꓟꓽ ꓥ꓿ ꓥꓪ ꓜ ꓗꓹ ꓗꓪ ꓠꓴ ꓪꓽ ꓠꓬ ꓒꓵꓽ ꓶ ꓜꓽ ꓓꓳ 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 ꓬꓲ ꓫꓵꓹ ꓙꓰ ꓟ ꓠꓴ ꓪꓽ ꓟꓽ ꓔꓲ ꓡ ꓪ꓿ ꓠꓴ ꓪꓽ ꓟꓽ ꓔꓲ ꓡ ꓠꓬ ꓔꓲ ꓒ ꓐꓴ ꓡꓰ ꓟꓲꓽ ꓬꓰ ꓓꓳ ꓟꓽ ꓙꓳ꓿ ꓔꓲ ꓒ ꓐꓴ ꓡꓰ ꓚꓲ ꓛꓬ ꓟꓲꓽ ꓬꓰ ꓪ꓿ ꓪꓴ-ꓢ ꓟꓲꓽ ꓗꓪ ꓔꓲ ꓔꓲ ꓣꓱꓽ ꓙ ꓟꓽ ꓐ ꓡ ꓕꓱ ꓡꓱ ꓗꓷ ꓡꓰꓳ꓿ ꓖꓳ ꓟ ꓐꓴ ꓡꓴ ꓠꓴ ꓪꓽ ꓠꓬ ꓥꓪ ꓶꓽ ꓟ ꓞꓲ ꓐꓱ ꓕꓲ ꓐꓱ ꓟ ꓠꓴ ꓪꓽ ꓘꓴꓽˍ ꓥ ꓕꓱ ꓡꓱ ꓐꓯˍ꓿ ꓠꓴ ꓪꓽ ꓖꓳ ꓓꓰ ꓘꓴꓽˍ ꓐꓯ ꓠꓲ ꓠꓴ ꓪꓽ ꓠꓬ ꓮ ꓡꓲ ꓖꓶ ꓙꓱꓽ ꓘꓶꓽ ꓟ ꓟꓶˍ ꓟ ꓥ꓿ ꓠꓴ ꓪꓽ ꓕꓲ ꓕꓽ ꓬꓰ ꓠꓲꓹ ꓟ ꓒꓳꓹ ꓬꓲꓼ ꓡꓯ꓿ ꓪꓴ-ꓢ ꓔꓯ ꓖꓶ ꓔꓲ ꓖꓶ꓾ ꓪꓴ-ꓢ ꓔꓯ ꓖꓶ ꓣꓱꓽ ꓙ꓿ ꓠꓴ ꓪꓽ ꓕꓱ ꓡꓱ ꓬꓰ ꓚꓱꓹ ꓐꓯ ꓠꓲ ꓠꓴ ꓪꓽ ꓠꓯ ꓛꓱꓼ ꓡꓱꓼ ꓞꓶꓽˍ ꓟꓲ ꓟꓽ ꓟꓲ ꓟꓲ ꓬꓲ ꓙꓰ ꓟꓽ ꓞꓰꓻ ꓡꓰ ꓝꓲ ꓥ ꓠꓬ ꓠꓴ ꓪꓽ ꓟꓵꓽ ꓥ ꓟꓲ ꓙꓲ ꓡ ꓥꓳ꓿ ꓙꓳ ꓢ ꓗꓹ ꓛꓲ ꓟ ꓒꓬꓱꓼ ꓡ ꓥꓳ꓿ ꓠꓴ ꓪꓽ ꓜꓽ ꓪꓴ ꓡꓳ ꓪꓴ ꓔꓯ ꓚꓬ ꓑꓴꓸ ꓡꓰ ꓟꓽ ꓜꓽ ꓡ ꓝꓲ꓿ ꓠꓴ ꓪꓽ ꓠꓽ ꓶꓼ ꓙꓳ ꓫꓱꓹ ꓙꓳ ꓒꓬꓱꓼ ꓡ ꓥꓳ꓿ ꓶꓼ ꓙꓳ ꓫꓱꓹ ꓙꓳ ꓒꓬꓱꓼ ꓡ ꓥꓳ ꓕꓱ ꓡꓱ ꓐꓯˍ꓿ ꓗꓴꓸ ꓡꓱ ꓕꓱ ꓟ ꓪꓴ-ꓢ ꓐꓰ ꓐꓯ ꓘꓶ ꓬꓲꓼ ꓤ ꓠꓬꓲ ꓤ ꓐꓴ ꓠꓬꓲꓸ ꓟꓲ ꓪꓴ-ꓢ ꓟꓲꓽ ꓬꓰ ꓢꓴ ꓐꓴ ꓣꓱꓽ ꓙ ꓠꓹ ꓟ꓾ ꓪꓴ-ꓢ ꓟꓲꓽ ꓬꓰ ꓢꓴ ꓔꓯ ꓣꓱꓽ ꓙ ꓠꓹ ꓟ ꓠꓬ ꓞꓲ ꓐꓱ ꓕꓲ ꓐꓱ ꓟ ꓣꓳ ꓔꓲ ꓠ ꓗꓹ꓿ ꓔꓲ ꓒ ꓐꓴ ꓒꓴ ꓟꓽ ꓙꓳ꓾ ꓫꓵꓻ ꓟꓽ ꓙꓳ꓾ ꓜꓽ ꓓꓴ ꓟꓽ ꓙꓳ ꓕꓯ ꓬꓲ ꓪꓽ ꓡꓰ ꓪꓴ-ꓢ ꓟꓲꓽ ꓗꓪ ꓬꓲ ꓟꓽ ꓠ ꓕꓱ ꓡꓱ ꓗꓹ ꓥ꓿ ꓖꓳ ꓡꓱ ꓠꓬꓲ ꓠꓴ ꓪꓽ ꓪꓴ-ꓢ ꓔꓯ ꓣꓱꓽ ꓙ ꓟ ꓗꓪ ꓠꓴ ꓪꓽ ꓕꓱ ꓡꓱ ꓐꓰ ꓠꓲꓹ ꓡꓱꓸ ꓡꓱ ꓢꓯꓼ ꓕꓵꓼ ꓗꓸ ꓠꓬ ꓪꓴ-ꓢ ꓗꓪ ꓐꓰ ꓕꓲ ꓚꓸ ꓡꓽ ꓩꓴ ꓡ ꓟ꓾ ꓕꓲ ꓗꓪ ꓡꓰ ꓕꓲ ꓩꓴ ꓡꓽ ꓡ ꓐꓴ꓾ ꓕꓲ ꓘꓪ ꓡꓰ ꓕꓲ ꓩꓴ ꓡꓽ ꓡꓳ꓿ ꓖꓳ ꓛꓳ ꓒꓳ ꓖꓳ ꓛꓳ ꓕꓲ ꓩꓴ ꓡꓽ ꓡ ꓐꓴ꓾ ꓪꓴ-ꓢ ꓶꓼ ꓤ ꓫꓱꓹ ꓤ ꓟ ꓕꓱ ꓡꓱ ꓐꓰ ꓕꓲ ꓟ ꓪꓴ-ꓢ ꓬꓲ ꓙ ꓟꓳ ꓘꓶꓽ ꓥꓳ ꓡꓯ ꓣꓳ ꓙꓬ ꓙꓲˍ ꓥꓳ ꓚꓳ ꓒꓯꓹ ꓐꓴ꓿ ꓖꓳ ꓡꓱ ꓠꓬꓲ ꓪꓴ-ꓢ ꓶꓼ ꓤ ꓫꓱꓹ ꓤ ꓟ ꓣꓳ ꓠꓯꓸꓼ ꓗꓪ ꓬꓲꓻ ꓘꓪ ꓚꓱꓹ ꓡꓰ ꓐꓰ ꓬꓰ ꓡ ꓕꓽ ꓠꓽ ꓮ ꓠꓯ ꓚꓳ ꓒꓯꓹ ꓐꓴ ꓫꓸ ꓟꓳ ꓓꓴ ꓡꓰ ꓥꓳ꓾ ꓠꓲꓹ ꓘꓪ ꓫꓵ ꓓꓴ ꓡꓰ ꓥꓳ꓿ ꓠꓬꓲꓸ ꓟꓲ ꓤ ꓟꓶ ꓤ ꓕꓲ ꓣꓳ ꓫꓸ ꓪ ꓕꓱ ꓕꓲ ꓘꓶꓽ ꓔꓯ ꓥꓪ ꓑ ꓙꓽ ꓬꓲ ꓟꓲ ꓠꓬ ꓐꓯ ꓟꓽ ꓛꓵꓳ꓿ ꓬꓲ ꓐꓯ ꓖꓶ ꓡ ꓟ ꓠꓬ ꓮ ꓠꓯ ꓧꓶꓸ ꓕꓯ ꓕꓯ ꓕꓲ ꓗꓪ ꓥꓪ ꓠꓴꓽ ꓦꓲ ꓗꓪ ꓠꓽ ꓣꓱꓽ ꓤ ꓠꓽ ꓐꓯ ꓖꓴ ꓟꓽ ꓓ꓾ ꓐꓯ ꓖꓴ ꓟꓽ ꓓ꓾ ꓬꓲ ꓤ ꓡꓰ ꓚ ꓖꓴ ꓟꓽ ꓓ꓿ ꓗꓸ ꓠꓯꓸ ꓑꓰꓺ ꓤ ꓠꓯ ꓖꓪ ꓙꓳ ꓖꓶ ꓮ ꓛꓲˍ ꓐꓯ ꓕꓲ ꓣꓳ ꓠꓲ ꓒꓴ ꓟ ꓖꓶ ꓡꓳ ꓙꓳ꓿ ꓖꓪ ꓙꓳ ꓖꓶ ꓮ ꓛꓲˍ ꓫꓸ ꓟꓳ ꓟ ꓕꓲ ꓗꓪ ꓙꓳ ꓕꓲ ꓖ ꓕꓲ ꓖ ꓓ꓿ ꓮ ꓠꓯ ꓪꓴ-ꓢ ꓶꓼ ꓤ ꓫꓱꓹ ꓤ ꓟ ꓠꓽ ꓕꓱ ꓡꓱ ꓑꓲ ꓡ ꓐꓷˍ ꓟ ꓪꓴꓸ ꓔꓯ ꓠꓲ ꓖꓶˍ ꓟ ꓖꓶ ꓬꓲꓼ ꓡ ꓟ ꓖꓶ ꓙꓳˍ ꓐꓷ ꓐꓱ ꓬꓯꓼ ꓠꓯ꓿ ꓖꓳ ꓡꓱ ꓠꓬꓲ ꓕꓱ ꓟ ꓖꓶ ꓚꓵ ꓚꓵ ꓥ ꓪ꓿ ꓖꓳ ꓡꓱ ꓠꓬꓲ ꓣꓳ ꓠꓬ ꓪꓴ-ꓢ ꓗꓪ ꓐꓰ ꓣꓳ ꓔꓯ ꓶꓼ ꓤ ꓫꓱꓹ ꓤ ꓟꓶ ꓠꓹ ꓟ ꓐꓰ ꓣꓳ ꓕꓱ ꓡꓱ ꓪꓴ-ꓢ ꓔꓯ ꓔꓲ ꓖꓶˍ ꓟ ꓕꓱ ꓡꓱ ꓬꓰˍ ꓟ ꓥꓳ꓿ ꓝꓮꓲ ꓡꓲ ꓟꓽ ꓞꓲ ꓣꓳ ꓠꓯ ꓝꓮꓲ ꓕꓲ ꓩꓴ ꓟꓶˍ ꓢꓴ ꓟ ꓬꓹ ꓫꓵ ꓥ꓿ ꓟꓴꓽ ꓗꓪ ꓗꓪ ꓖꓶ ꓟꓶˍ ꓢꓴ ꓙꓳ ꓠꓬꓲ ꓟꓴꓽ ꓗꓪ ꓗꓪ ꓖꓶ ꓟꓴꓽ ꓗꓪ ꓗꓪ ꓖꓶ ꓟ-ꓕꓲ-ꓕꓳ 6 ꓕꓱ ꓗꓪ ꓡꓰ ꓐꓯˍ꓾ ꓟ-ꓕꓲ-ꓕꓳ 6 ꓕꓱ 19 ꓗꓪ ꓐꓰ 21 ꓝꓲꓸ ꓕꓱ ꓡꓰ ꓐꓯˍ꓿ ꓟꓲ ꓠꓯ ꓗꓪ ꓧꓪꓽ ꓐꓴ ꓐꓱꓽ ꓡꓱˍ ꓐꓰ ꓙꓵꓽ ꓤ ꓡ ꓟ ꓗꓪ ꓝꓮꓲ ꓠꓬ ꓘꓴꓽ ꓒ ꓟꓲ ꓦꓲ ꓘꓴ ꓕꓴ ꓢꓲ ꓘꓴꓽ ꓡ ꓟ ꓗꓪ ꓠꓴ ꓪꓽ ꓚꓲ ꓛꓬ ꓐꓱ ꓶ ꓒꓵꓽ ꓶ ꓕꓽ ꓫꓸ ꓔ꓿ ꓠꓴ ꓪꓽ ꓒꓴ ꓞꓳ ꓦꓲ ꓕꓽ ꓗꓷ ꓤ ꓐꓱ ꓫꓵꓽ ꓟꓽ ꓥ ꓕꓱ ꓟ ꓟꓲ ꓠꓯ ꓗꓪ ꓟ ꓕꓽ ꓟꓲ ꓠꓯ ꓗꓪ ꓟ ꓕꓽ ꓖꓴ ꓝꓲ ꓐꓱ ꓫꓵꓽ ꓝꓮꓲ ꓕꓲ ꓒꓳꓹ ꓙꓳˍ ꓢꓲ ꓥ ꓐꓯˍ ꓥ꓿ ꓟꓲ ꓠꓯ ꓗꓪ ꓐꓱ ꓶ ꓕꓽ ꓫꓸ ꓔ꓿ ꓧꓪꓽ ꓟꓴ ꓐꓱꓽ ꓡꓴˍ ꓐꓰ ꓙꓵꓽ ꓟꓽ ꓜꓽ ꓡ ꓟ ꓗꓪ ꓘꓴꓽ ꓒ ꓟꓲ ꓦꓲ ꓘꓴ ꓕꓴ ꓢꓲ ꓘꓴꓽ ꓡ ꓟ ꓟꓽ ꓙꓳˍ ꓟ ꓟꓴꓽ ꓗꓪ ꓕꓯꓽ ꓢꓲ ꓗꓪ ꓠꓴ ꓪꓽ ꓚꓲ ꓛꓬ ꓐꓱ ꓶ ꓒꓵꓽ ꓶ ꓫꓸ ꓔ꓿ ꓠꓴ ꓪꓽ ꓒꓵꓽ ꓶ ꓮ ꓡꓲ ꓗꓪ ꓓꓻ ꓠꓬ ꓠꓴ ꓪꓽ ꓠꓲꓹ ꓟˍ ꓟꓲ ꓖꓳ ꓗꓪ ꓓꓻ ꓥꓳ꓿ ꓕꓲ ꓗꓳ ꓡꓱ ꓠꓬꓲ ꓣꓳ ꓕꓱ ꓡꓱ ꓢꓯꓼ ꓕꓵꓼ ꓗꓷ ꓟ ꓪꓴ-ꓢ ꓔꓯ ꓔꓲ ꓖꓶ ꓗꓷ ꓟ ꓠꓬ ꓔꓲ ꓗꓪ ꓛꓲˍ ꓟ ꓖꓶ ꓟꓽ ꓥ꓾ ꓔꓲ ꓗꓪ ꓖꓶ ꓒꓵꓽ ꓓꓳ ꓠꓬꓲ ꓠꓬꓲ ꓗꓪ ꓖꓶ ꓒꓵꓽ ꓓꓳ ꓢꓲ ꓐꓯˍ ꓟ ꓥ꓿ ꓟꓴꓽ ꓗꓪ ꓗꓪ ꓙꓲꓽ ꓟꓽ ꓜꓽ ꓡ ꓟ ꓗꓪ ꓙꓳˍ ꓢꓲ ꓥ ꓐꓯˍ꓿ ꓟꓲ ꓠꓯ ꓗꓪ ꓠꓽ ꓖꓴ ꓡꓰ ꓓꓻˍ ꓡꓳ ꓚꓱꓽ ꓒꓯꓹ ꓐꓴ꓿ ꓠꓬꓲ ꓟꓲ 100 ꓒꓯꓼ ꓙꓳ ꓗꓷ ꓫꓸ ꓠꓯ 50 ꓒꓯꓼ ꓖꓴ ꓡꓰ ꓖꓴ ꓡꓰ ꓖꓴ ꓡꓰˍ ꓥ꓿ ꓖꓴ ꓡꓰˍ ꓟꓲ ꓖꓴ ꓡꓰ ꓟꓽ ꓓ ꓟ ꓕꓶˍ ꓟ ꓕꓲ ꓞꓲꓼ ꓕꓲ ꓑ ꓜꓰꓽˍ ꓟ ꓟꓴꓽ ꓗꓪ ꓕꓯꓽ ꓢꓲ ꓗꓪ ꓒꓵꓽ ꓶ ꓫꓸ ꓪ ꓝꓲ ꓐꓰ ꓣꓳ ꓔꓯ ꓕꓱ ꓡꓱ ꓢꓯꓼ ꓖꓶ ꓔꓬ ꓥ꓿ ꓖꓳ ꓟ ꓑꓶꓸ ꓓꓴ ꓬꓲꓼ ꓤ ꓠꓬꓲ ꓤ ꓐꓴ ꓕꓱ ꓟ ꓑꓶꓸ ꓓꓴ ꓣꓳ ꓠꓬ ꓪꓴ-ꓢ ꓔꓯ ꓫꓸ ꓟꓳ ꓐꓯ ꓙꓲꓽ ꓙꓳˍ ꓥ꓾ ꓪꓴ-ꓢ ꓔꓯ ꓔꓲ ꓖꓶ ꓙꓲꓽ ꓙꓳˍ ꓥ ꓐꓯˍ ꓟ ꓕꓽ ꓟꓲ ꓡꓰ ꓝꓲ꓿ ꓖꓳ ꓡꓱ ꓠꓬꓲꓸ ꓟꓲ ꓣꓳ ꓟꓸ ꓟꓲ ꓓꓴ ꓓꓴ ꓤ ꓢ ꓘꓶꓽ ꓢꓴ ꓗꓴ ꓪ꓿ ꓬꓲ ꓪꓴꓸ ꓕꓲ ꓘꓶꓽ ꓠꓬ ꓣꓳ ꓪꓴ-ꓢ ꓔꓯ ꓫꓸ ꓟꓳ ꓠ ꓗꓹ ꓟ ꓠꓬ ꓪꓴ-ꓢ ꓠꓬ ꓙꓳˍ ꓟ ꓥ ꓕ ꓑꓳꓸ ꓣꓳ ꓐꓱ ꓶ ꓚꓰꓼ ꓖꓶ ꓔ ꓟ ꓑꓶꓸ ꓓꓴ ꓣꓳ ꓘꓴꓻ ꓣꓴ ꓟꓶˍ ꓕꓯ ꓪꓴ-ꓢ ꓔꓯ ꓫꓸ ꓟꓳ ꓐꓯ ꓪ ꓡꓰ ꓝꓲ ꓡꓯ꓿ ꓠꓬꓲ ꓘꓶꓽ ꓕꓲ ꓘꓶꓽ ꓗꓪ ꓠꓬ ꓪꓴ-ꓢ ꓔꓯ ꓫꓸ ꓟꓳˍ ꓟ ꓠꓲꓹ ꓟ ꓠꓬ ꓪꓴ-ꓢ ꓔꓯ ꓔꓲ ꓖꓶˍ ꓟ ꓕꓲ ꓟ ꓗꓪ ꓐꓰ ꓥ ꓟꓲ ꓬꓲꓼ ꓡꓯ꓿ ꓢ ꓘꓶꓽ ꓕꓲ ꓘꓶꓽ ꓗꓪ ꓠꓬ ꓮꓸ ꓫꓵ ꓬꓲ ꓙꓲ ꓖꓴ ꓙꓳˍ ꓐꓯ ꓔꓯ ꓣꓳ ꓐꓱ ꓶ ꓧꓪꓽ ꓘꓳ ꓕꓲ ꓕꓱ ꓐꓳ ꓗꓪ ꓶꓼ ꓤ ꓫꓱꓹ ꓤ ꓟꓲ ꓥ ꓢꓲ ꓠꓲ ꓡ ꓠꓹ ꓟ ꓐꓬ ꓡꓰ ꓟꓽ ꓓ ꓟ ꓟꓳ-ꓢ ꓗꓴꓷꓼ ꓗꓪ ꓥ ꓟꓲ ꓐꓬ ꓡꓰ ꓟꓽ ꓓ ꓟ ꓒꓵꓽ ꓶ ꓙꓳˍ ꓥ ꓐꓯˍ ꓟ ꓕꓱ ꓡꓱ ꓫꓵꓽ ꓠꓲꓹ ꓪꓴꓽ ꓓꓴ ꓐꓯ ꓘꓶꓽ ꓢꓷ ꓔꓯ ꓪꓴ-ꓢ ꓔꓯ ꓣꓱꓽ ꓙˍ ꓟ ꓠꓲꓹ ꓟ ꓡꓯꓼ ꓫꓵ ꓡꓱ ꓡ ꓝꓲ꓿ ꓮꓽ ꓟꓲ ꓕꓯ ꓢ ꓮ ꓞꓲ ꓠꓲꓹ ꓥꓪ ꓙꓲ ꓙꓲ ꓪꓴ-ꓢ ꓔꓯ ꓣꓱꓽ ꓙ ꓕꓱ ꓡꓱ ꓫꓵꓽ ꓣꓳ ꓠꓲꓹ ꓟ ꓠꓯꓸꓼ ꓗꓪ ꓮ ꓡꓲ ꓐꓯ ꓮꓸ ꓔꓳꓸ ꓡꓰ ꓐꓰ ꓙꓲˍ ꓟ ꓠꓯꓸꓼ ꓗꓪ ꓠꓲꓹ ꓟ ꓡꓱ ꓡ ꓟ ꓬꓲ ꓪꓽ ꓡꓰ ꓝꓲ ꓡꓯ꓿ ꓖꓳ-ꓡꓲ-ꓬ ꓠꓬ ꓪꓴ-ꓢ ꓠꓯꓸꓼ ꓗꓪ ꓒꓵꓽˍ ꓟ ꓒꓬꓱꓼ ꓡ ꓥꓳ꓿ ꓪꓴ-ꓢ ꓟꓲꓽ ꓙꓬ ꓗꓪ ꓡꓳꓸ ꓐꓲ ꓓꓴ ꓒꓬꓱꓼ ꓡ ꓥꓳ꓿ ꓖꓳ ꓡꓱ ꓠꓬꓲ ꓪꓴ-ꓢ ꓔꓯ ꓠꓽ ꓣꓳ ꓮ ꓕꓯˍ ꓟꓲ ꓫꓸ ꓟꓳˍ ꓟ ꓠꓲꓹ ꓟ ꓙꓳ ꓙꓰ ꓙꓳˍ ꓐꓷ ꓐꓯˍ ꓟ ꓟꓸ ꓟꓲ ꓗꓪ ꓐꓰ ꓕꓲ ꓖ ꓕꓲ ꓘꓶꓽ ꓢꓯꓼ ꓖꓶˍ ꓟ ꓕꓲ ꓗꓪ ꓛꓲ ꓥꓳ꓿ ꓟꓸ ꓟꓲ ꓐꓱ ꓪꓽ ꓘꓴ ꓩꓴ ꓡ ꓥꓳ꓿ ꓢꓯꓸ ꓔꓬ ꓟ ꓮꓽ ꓐꓽꓳ ꓠꓴ ꓔꓯ ꓫꓸ ꓟꓳ꓿ ꓠꓴ ꓐꓯ ꓘꓶꓽ ꓕꓲ ꓗ ꓕꓲ ꓘꓶꓽ ꓢꓳ ꓟꓶˍ ꓟ ꓠꓬ ꓥꓪ ꓠꓴꓽ ꓦ ꓗꓪ ꓪꓴꓽ ꓡ ꓝꓲ꓾ ꓦ ꓗꓪ ꓢꓷꓸ ꓡ ꓝꓲ꓾ ꓦ ꓗꓪ ꓬꓲ ꓢꓶꓽ ꓓꓱꓼ ꓓꓴ ꓡ ꓝꓲ꓾ ꓠꓴ ꓔꓯ ꓣꓱꓽ ꓙˍ ꓟ ꓗꓪ ꓠꓲꓹ ꓟ ꓡꓱꓻ ꓡ ꓝꓲ꓾ ꓠꓴ ꓔꓯ ꓔꓲ ꓖꓶˍ ꓟ ꓗꓪ ꓠꓲꓹ ꓟ ꓡꓱꓻ ꓡ ꓝꓲ꓾ ꓕꓲ ꓞꓲꓼ ꓕꓲ ꓑ ꓟ ꓐꓬ ꓡꓰ ꓟꓽ ꓓ ꓟ ꓗꓴꓷꓼ ꓗꓪ ꓥꓪ ꓠꓴꓽ ꓐꓱ ꓶ ꓒꓵꓽ ꓶ ꓫ ꓔ ꓖꓴ ꓗꓪ ꓫ ꓔ ꓥꓳ ꓐꓯˍ ꓟ ꓙꓵꓻ ꓠꓲꓹ ꓟꓬꓱꓽ ꓕꓱ ꓟ ꓡꓯꓼ ꓫꓵ ꓬꓰ ꓐ ꓡ ꓝꓲ꓿ ꓠꓴ ꓐꓯ ꓘꓶ ꓘꓳ ꓣꓴ ꓟꓶ ꓢꓲ ꓔꓯ ꓦ ꓗꓪ ꓢꓷꓸ ꓡ ꓝꓲ꓾ ꓦ ꓗꓪ ꓪꓴꓽ ꓡ ꓝꓲ꓿ ꓚꓬꓴ ꓢꓲ ꓒꓽ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿